ꓮꓽ ꓙꓵ ꓢꓴ ꓧꓪ ꓧꓪ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓓꓵꓽ ꓙꓽ ꓪꓽ ꓡꓰ ꓟꓽ ꓒꓬꓱꓼ ꓡ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓓꓵꓽ ꓠꓽ ꓘꓶꓸ ꓙꓲꓽ ꓙꓲ ꓓꓰ ꓓꓵꓽ ꓙꓽ ꓦꓴ ꓫꓵꓽ ꓓꓵꓽ ꓙꓽˍ ꓟ ꓮ ꓡꓲ ꓥ ꓟꓲ ꓒꓬꓱꓼ ꓡ ꓟꓽ ꓓ ꓐꓷ ꓐꓯ ꓫꓵꓽ ꓟ꓿ ꓕꓱ ꓗꓪ 1 ꓢ-ꓟꓴ-ꓬꓲ 15 ꓕꓱ 20 ꓝꓲꓸ 22 ꓝꓲꓸ ꓗꓪ ꓬꓲ-ꓢꓷ-ꓡꓰ ꓪ ꓔꓲ ꓬꓲ ꓪꓴꓸ ꓕꓲ ꓣꓳ ꓟ ꓢꓳ-ꓡꓳ ꓟꓬ ꓟ ꓕꓲ ꓣꓳ ꓙꓳ꓿ ꓖꓳ ꓟ ꓠꓬ ꓢꓳ-ꓡꓳ ꓔꓯ ꓠꓬ ꓮ-ꓟꓶ-ꓡꓷ-ꓘꓷ ꓡ ꓞꓳ ꓕꓱ ꓟ ꓬꓲ-ꓙꓲ ꓟꓵꓽ ꓗꓪ ꓐꓰ ꓬꓲ-ꓢꓷ-ꓡꓰ ꓐꓴ ꓓꓳ ꓡ ꓕꓽ ꓛꓬꓼ ꓤ ꓢꓴ ꓦꓴ ꓤ ꓢꓴ ꓕꓱ ꓡꓱ ꓫꓵꓽ ꓥ ꓟ ꓑꓶꓸ du ꓪꓴ-ꓢ ꓠꓬ ꓬꓲ ꓠꓲꓹ ꓟ ꓗꓪ ꓗꓶ ꓔ ꓢꓲ ꓠꓲ ꓬꓲ-ꓢꓷ-ꓡꓰ ꓪ ꓔꓲ ꓬꓲ ꓪꓴꓸ ꓕꓲ ꓣꓳ ꓓꓳ ꓡ ꓕꓽ ꓳ ꓡꓱ bꓯ ꓪ꓿ ꓥ ꓜꓽ ꓥ ꓠꓱ ꓐꓴ ꓔꓯ ꓫꓸ ꓟꓴ ꓫꓸ ꓚꓬ ꓬꓰ ꓢꓴ ꓟ ꓬꓲ ꓧꓶꓽ ꓑ ꓫꓬꓼ ꓢꓰꓼ ꓩꓴ ꓦꓲ ꓐꓰ ꓙꓱꓽ ꓙꓽ ꓐꓰ ꓔꓬ ꓖꓴ ꓮꓽ ꓙꓵ ꓔꓯ ꓥ ꓟꓲ ꓧꓶꓽ ꓡꓰ ꓝꓲ ꓕꓲ ꓫꓵꓽ ꓖꓶ ꓕꓽ ꓜꓰꓻ ꓔ ꓝꓲ ꓐꓰ ꓢꓳ-ꓡꓳ ꓔꓯ ꓪꓴ-ꓢ ꓡꓰ ꓐꓯ ꓖꓶ ꓗꓷ ꓪ꓿ ꓢ-ꓟꓴ-ꓬꓲ ꓗꓪ ꓐꓰ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓢꓰꓼ ꓠꓽ ꓢꓰꓼ ꓧꓪꓸ ꓡꓰ ꓖꓳ ꓪ ꓮ-ꓟꓶ-ꓡꓷ-ꓘꓷ ꓡ ꓞꓳ ꓔꓯ ꓖꓳ ꓡꓱ ꓥ ꓟꓲ ꓬꓲ ꓟꓯꓼ ꓤ ꓐꓴ ꓠꓲ ꓖꓪ ꓙꓱˍ ꓟ ꓠꓬ ꓪ ꓔꓲꓳ꓿ ꓮꓸ ꓓꓲꓽ ꓡꓳꓸ ꓐꓲꓽˍ ꓟ ꓞꓶꓽˍ ꓟ ꓮ ꓣꓳ ꓮꓸ ꓠꓬꓲꓽ ꓕꓱ ꓟ ꓠꓽ ꓠꓲ ꓕꓽ ꓢꓰꓼ ꓡꓯ꓿ ꓪꓴ-ꓢ ꓔꓯ ꓫꓸ ꓟꓴˍ ꓟ ꓔꓲ ꓓꓴ ꓔꓲ ꓡꓯ꓿ ꓣꓳ ꓔꓯ ꓖꓶ ꓪꓴ-ꓢ ꓬꓰ ꓙ ꓢꓲ ꓕꓱ ꓡꓱ ꓧꓪꓸ ꓡꓰꓳ ꓫꓵꓽ ꓥꓳ ꓫꓬꓹ ꓠꓲ ꓮ ꓡꓲ ꓥ ꓟꓲ ꓪꓴ-ꓢ ꓔꓯ ꓫꓸ ꓟꓴ ꓐꓯ ꓠꓽ ꓟ ꓐꓱ ꓟ ꓮꓸ ꓠꓬꓹ ꓮ ꓣꓳ ꓕꓶ ꓢꓲ ꓚꓪ ꓡꓯ ꓐꓰ ꓐꓯ ꓕꓯ ꓥ ꓛꓲˍ ꓡꓳ ꓥ ꓡꓯ ꓐꓰ ꓐꓯ ꓗꓷꓳ꓿ ꓖꓳ ꓡꓱ ꓗꓷ ꓔꓯ ꓪꓴ-ꓢ ꓠꓬ ꓓꓶꓽ ꓡꓯꓽ ꓘꓳˍ ꓟ ꓗꓪ ꓧꓪꓸ ꓡꓰ ꓝꓲˍ ꓠꓬ ꓬꓲ ꓔꓯ ꓫꓸ ꓟꓴ ꓐꓯˍ ꓟ ꓠꓽ ꓮ ꓡꓲ ꓐꓯ ꓖꓶ ꓪꓴ-ꓢ ꓠꓲ ꓠꓽ ꓟꓽ ꓥ ꓔꓲ ꓠꓽ ꓟꓽ ꓐꓯ ꓡ ꓓꓴ ꓥ꓿ ꓜꓳꓽ ꓐꓷˍ ꓥꓳ꓿ ꓜꓳꓽˍ ꓟ ꓔꓲ ꓟꓲ ꓔꓲ ꓬꓰ ꓔꓬ ꓥꓳ꓿ ꓮ ꓡꓲꓳ ꓐꓯ ꓠꓬ ꓬꓲ ꓔꓯ ꓔꓲ ꓛꓳ ꓔꓲ ꓣꓳ ꓫꓵꓽ ꓥꓳ ꓫꓵꓽˍ ꓠꓲ ꓐꓯ ꓓꓴ ꓟ ꓢꓳ-ꓡꓳ ꓠꓯꓸꓼ ꓗꓪ ꓕꓱ ꓡꓱ ꓓꓵꓽ ꓙꓽ ꓢꓲ ꓪꓽ ꓗꓷꓳ꓿ ꓕꓱ ꓡꓱ ꓪꓽ ꓗꓷˍ ꓟ ꓤ ꓟꓶ ꓠꓬꓲ ꓠꓯꓸꓼ ꓗꓪ 1 ꓢ-ꓟꓴ-ꓬꓲ 15 ꓕꓱ 23 ꓝꓲꓸ ꓗꓪ ꓛꓲ ꓡ ꓕꓯ ꓢ-ꓟꓴ-ꓬꓲ ꓔꓳꓹ ꓜꓳꓽ ꓡ ꓪ꓿ ꓢꓳ-ꓡꓳ ꓔꓯ ꓢ-ꓟꓴ-ꓬꓲ ꓔꓳꓹ ꓜꓳꓽ ꓡ ꓕꓯ ꓢꓳ-ꓡꓳ ꓠꓬ ꓟꓲꓸ ꓕꓯ ꓡ꓾ ꓢ-ꓟꓴ-ꓬꓲ ꓠꓬ ꓚꓬ ꓘꓶꓽ ꓞꓲ ꓡ꓿ ꓕꓱ ꓡꓱ ꓗꓷ ꓡꓰˍ ꓟ ꓗꓪ ꓠ ꓠꓹ ꓠ ꓠꓹ ꓠꓬꓲ ꓕꓯ ꓠꓬ ꓮꓸ ꓠꓬꓲ ꓢꓯꓼ ꓖꓶ ꓑ ꓙꓽ꓾ ꓮꓸ ꓣꓳ ꓢꓯꓼ ꓖꓶ ꓑ ꓙꓽ ꓕꓱ ꓡꓱ ꓔ ꓙꓳ꓿ ꓢꓳ-ꓡꓳ ꓮ ꓡꓲ ꓥ ꓪ꓾ ꓠꓴ ꓪꓴ-ꓢ ꓕꓵꓼ ꓪ ꓟ ꓮꓽ ꓙꓵ ꓛꓳ ꓗꓷ ꓪ꓾ ꓛꓳ ꓗꓷ ꓪ ꓡꓰꓳ ꓐꓯꓳ꓿ ꓖꓳ ꓡꓱ ꓥ ꓟꓲ ꓗꓸ ꓠꓯꓸ ꓢꓲ ꓗꓪ ꓟꓶˍ ꓟ ꓙꓱꓽ ꓤ ꓢꓯꓼ ꓮ ꓡꓲ ꓫꓵꓽ ꓥ ꓐꓯ ꓕꓯ ꓬꓲ ꓕꓱ ꓟ ꓠꓽ ꓪꓴ-ꓢ ꓔꓯ ꓛꓳ ꓔꓲ ꓠꓹ ꓟ ꓖꓲ-ꓡꓶ-ꓖ ꓗꓪ ꓛꓲ ꓕꓯ ꓪꓴ-ꓢ ꓔꓯ ꓛꓳ ꓔꓲ ꓠꓹ ꓟ ꓧꓳꓽ ꓔꓯ ꓡꓳ ꓫꓵꓽ ꓥ ꓐꓯ꓿ ꓪꓴꓸ ꓕꓽ ꓪꓴ-ꓢ ꓠꓲ ꓢ-ꓟꓴ-ꓬꓲ ꓔꓯ ꓐꓯˍ ꓟ ꓠꓽ ꓠꓲ ꓗꓪ ꓐꓰ ꓝꓸ ꓩꓴ ꓡ ꓟ ꓠꓬ ꓮ ꓡꓲ ꓐꓯˍ꓿ 1 ꓢ-ꓟꓴ-ꓬꓲ 15 ꓕꓱ 23 ꓝꓲꓸ ꓗꓪ ꓕꓲ ꓘꓶꓽ ꓵ ꓢꓯꓼ ꓠꓲ 15 ꓕꓱ 23 ꓝꓲꓸ ꓗꓪ ꓒꓳꓹ ꓔꓳꓹˍ ꓟ ꓠꓬ ꓡꓯꓼ ꓕꓵˍ ꓟ ꓐꓰ ꓕꓲ ꓡꓰ ꓝꓴꓲ ꓬꓰˍ ꓟ ꓥ ꓡꓳ꓿ ꓘꓶꓽ ꓘꓹ ꓠꓲꓹ ꓘꓹ ꓟ ꓟꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓵˍ ꓟ ꓐꓰ ꓕꓲ ꓡꓰ ꓥ ꓡꓳ꓿ ꓠꓴ ꓠꓬ ꓬꓲꓼ ꓧꓳꓽ ꓧꓪꓽ ꓐꓯ ꓘꓶꓽ ꓔꓯ ꓡꓳ ꓗꓷ ꓠꓬꓲ ꓠꓴ ꓔꓯˍ ꓟꓲ ꓬꓲ ꓡꓰ ꓡꓳ ꓗꓷ ꓢꓲ ꓪ ꓔꓲ ꓙꓵꓽ ꓪ ꓗꓪ ꓐꓰ ꓣꓴ ꓬꓯꓼ ꓗꓷꓳ꓿ ꓢ-ꓟꓴ-ꓬꓲ ꓠꓬ ꓪꓴ-ꓢ ꓡꓰ ꓬꓲ ꓔꓯ ꓜꓳꓽˍ ꓥꓳ ꓠꓴ ꓬꓰ ꓜꓳꓽ ꓡꓰꓳ ꓐꓰ ꓐꓯ ꓡ ꓠꓹ ꓟ ꓓꓵꓽ ꓙ ꓦ ꓥ ꓟꓲ ꓡꓯꓽ ꓧꓪ ꓠꓴ ꓪ ꓔꓲ ꓙꓵꓽ ꓪ ꓟ ꓙꓵꓽ ꓣꓴ ꓞꓰꓻ ꓩꓴ ꓓꓴ ꓥ ꓪ꓿ ꓠꓬꓲꓸ ꓟꓲ ꓠꓴ ꓬꓰ ꓟꓽ ꓜꓳꓽ ꓡꓰ ꓪ꓿ ꓜꓳꓽˍ ꓡꓳ ꓓꓵꓽ ꓙ ꓥ ꓟꓲ ꓪꓴ-ꓢ ꓠꓲ ꓢꓪꓸ ꓪꓴ ꓡ ꓕꓯ ꓮꓸ ꓫꓵ ꓡꓰ ꓟꓽ ꓜꓳꓽ꓿ ꓛꓴꓻ ꓔꓲ ꓓꓴ ꓮ ꓠꓬ ꓔꓲ ꓡ ꓡꓰ ꓠ ꓠꓹ ꓟ ꓕꓯꓽ ꓢꓲ ꓗꓪ ꓟꓽ ꓒꓵꓽ꓿ ꓮꓽ ꓛꓬ ꓞꓷꓹ ꓟꓬ ꓓꓴꓽ ꓬꓲ ꓔꓴ ꓓꓴꓽ ꓔꓲ ꓡ ꓡꓰ ꓠꓲ ꓠ ꓡꓳꓹ ꓒꓵꓽ ꓛꓳˍ ꓟ ꓕꓯꓽ ꓢꓲ ꓟꓽ ꓒꓵꓽ꓿ ꓖꓳ ꓡꓱ ꓠꓬꓲ ꓠ ꓡꓳꓹ ꓒꓵꓽ ꓛꓳˍ ꓟ ꓠꓽ ꓠꓲ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥ ꓡꓯ꓿ ꓠꓴ ꓮꓸ ꓫꓵ ꓪꓴꓸ ꓠꓬꓲ ꓠꓴ ꓓꓵꓽ ꓙˍ ꓟ ꓡꓰ ꓐꓰ ꓬꓰ ꓢꓲ ꓠꓴ ꓪꓴ-ꓢ ꓗꓹ ꓛꓲ ꓡ ꓥꓳ ꓐꓰ ꓠꓴ ꓢꓪꓸ ꓡ ꓐꓯ ꓢꓲ ꓬꓲ ꓠꓬ ꓙꓲˍ ꓡꓳ ꓓꓵꓽ ꓙˍ ꓥ ꓟꓲ ꓪꓴ-ꓢ ꓠꓲ ꓢꓪꓸ ꓪꓴ ꓡ ꓕꓯ ꓬꓲ ꓖꓳ ꓛꓲ ꓟꓽ ꓙꓲ ꓬꓲ ꓐꓱ ꓶ ꓙꓲ ꓣꓳ ꓓꓴ ꓓꓽ ꓟ ꓪ ꓔꓲ ꓬꓰˍ ꓟ ꓗꓪ ꓐꓰ ꓞꓰꓻ ꓡꓰ ꓓꓴ ꓒꓬꓱꓼ ꓡꓺꓳ꓿ ꓠꓬꓲꓽ ꓣꓳ ꓕꓲ ꓣꓳ 2 ꓢ-ꓟꓴ-ꓬꓲ 1 ꓕꓱ 8 ꓝꓲꓸ꓾ 8 ꓝꓲꓸ ꓗꓪ ꓐꓰ ꓕꓲ ꓕꓳ ꓤ ꓵ ꓠꓲ ꓠꓴ ꓮꓽ ꓟ ꓥ ꓡ ꓐꓰ ꓥꓪ ꓔꓯ ꓠ ꓠꓬꓲˍ ꓡꓳ꓿ ꓥꓪ ꓡꓰ ꓥꓪ ꓠꓬ ꓮ ꓟꓶ ꓡꓶ ꓘꓶ ꓡ ꓞꓳ ꓥꓳ ꓐꓯ ꓖꓶꓳ꓿ ꓖꓳ ꓕꓯ ꓢꓳ-ꓡꓳ ꓡꓰ ꓥꓪ ꓠꓬ ꓠꓻ ꓓꓴ ꓓꓴ ꓡꓰ ꓢꓲ ꓟꓽ ꓫꓵꓽ ꓟꓽ ꓢꓯꓸ ꓫꓸ ꓙꓵ ꓠꓬꓲ ꓟꓽ ꓓꓻꓳ꓿ ꓥꓪ ꓒ ꓕꓲ ꓗꓪ ꓡꓻ ꓢꓲ ꓥꓪ ꓔꓯ ꓢꓰꓽ ꓦ ꓗꓷ ꓡꓯ ꓐꓯˍ ꓡꓳ꓿ ꓬꓲ ꓠꓽ ꓢꓯꓸ ꓡ ꓟꓽ ꓓꓻꓳ ꓐꓰ ꓥꓪ ꓢꓷꓸ ꓡꓰˍ ꓠꓬꓲ ꓥꓪ ꓡꓰ ꓬꓲ ꓔꓯ ꓢꓰꓼ ꓗꓷ ꓢꓲ ꓬꓲ ꓙꓵꓽ ꓪꓴꓸ ꓛꓴꓽˍ ꓐꓰ ꓬꓲ ꓡꓯꓼ ꓙꓳ ꓠꓽ ꓥꓪ ꓢꓲ ꓒꓽ ꓠꓴ ꓔꓯ ꓔꓯꓹ ꓖꓶ ꓡ ꓟ ꓥꓳ꓿ ꓢꓳ-ꓡꓳˍ ꓐꓰ ꓓ-ꓪꓵ ꓮꓽ ꓘꓶꓸ ꓛꓳꓽ ꓙꓳ ꓡꓯꓽ ꓘꓳˍ ꓟ ꓦꓬꓼ ꓠꓬꓲ ꓠꓯꓸꓼ ꓗꓪ ꓓ-ꓪꓵ ꓠꓬ ꓡꓲ ꓛꓲ ꓡꓲ ꓐꓽ ꓗꓪ ꓛꓰꓹ ꓑꓬ ꓠꓬꓹ ꓕꓯ ꓢꓳ-ꓡꓳ ꓔꓯ ꓠꓬ ꓩꓲ-ꓡꓲ-ꓫꓲ ꓡ ꓞꓳ ꓡꓰ ꓓꓶꓽ ꓡꓯꓽ ꓘꓳ ꓡ ꓕꓯ ꓢꓳ-ꓡꓳ ꓔꓯ ꓐꓶ ꓬꓯꓼ ꓡꓰˍ ꓟ ꓑꓶꓸ ꓓꓴ ꓚꓽ ꓚꓽ ꓐꓯ ꓥꓳ ꓐꓯ ꓠꓬ ꓢꓳ-ꓡꓳ ꓠꓬ ꓬꓲ ꓓꓻ ꓬꓲ ꓫꓵꓽ ꓫꓵꓽ ꓥꓳ꓿ ꓮ ꓡꓲꓳ ꓐꓯ ꓠꓬ ꓬꓲ ꓮ ꓕꓽ ꓛꓱꓽ ꓟ ꓕꓱ ꓡꓱ ꓐꓯ ꓢꓲ ꓠꓲ ꓟꓳꓼ ꓟꓳꓼ ꓢꓲ ꓓꓳꓽ ꓬꓲ ꓢꓲ ꓠꓲ ꓬꓲ ꓓꓻ ꓬꓲ ꓗꓸ ꓢꓰꓽ ꓫꓵꓽ꓿ ꓮ ꓡꓲꓳ ꓐꓯ ꓠꓬ ꓬꓲ ꓔꓯ ꓟꓯꓼ ꓶꓻ ꓔꓯꓹ ꓙ ꓢꓴ ꓬꓲ ꓑ ꓕꓲ ꓗꓪ ꓟꓯꓼ ꓤ ꓥ ꓟꓲ ꓥꓪ ꓔꓯ ꓢꓰꓼ ꓩꓴ ꓡꓯ ꓥꓪ ꓠꓽ ꓮ ꓡꓲ ꓖꓶ ꓛꓳꓽ ꓙꓳ ꓢꓴ ꓡꓯꓼ ꓒꓯꓹ ꓠꓬ ꓫꓸ ꓙꓵ ꓡ ꓥꓳ ꓐꓯ ꓢꓰꓼ ꓡꓯ ꓐꓯ ꓖꓶ ꓖꓳ ꓢ ꓤ ꓖꓴ ꓡꓯꓸ ꓟ ꓖꓶ ꓢꓰꓼ ꓟꓽ ꓑꓶꓸ ꓓ ꓙꓳ꓿ ꓢꓰꓼ ꓟꓽ ꓑꓶꓸ ꓟꓽ ꓑꓶꓸ ꓓꓴ ꓳ ꓐꓯ ꓮ ꓡꓲ ꓟꓽ ꓣꓳ ꓐꓯ ꓢꓲ ꓕꓱ ꓡꓱ ꓗꓸ ꓫꓵ ꓓꓴ ꓬꓲ ꓓꓻ ꓬꓲ ꓗꓸ ꓫꓵ ꓣꓳ꓿ ꓪꓴꓸ ꓕꓽ ꓠꓽ ꓠꓲ ꓪꓴꓸ ꓗꓪ ꓜꓽ ꓖꓴ ꓡꓯꓸ ꓟ ꓖꓶ ꓢꓳ-ꓡꓳ ꓔꓯ ꓟꓯꓼ ꓶꓻ ꓔꓯꓹ ꓙ ꓢꓴ ꓟ ꓥ ꓟꓲ ꓪꓴꓸ ꓡꓰ ꓔꓲ ꓗꓸ ꓫꓵ ꓙꓳ꓿ ꓪꓴꓸ ꓕꓽ ꓕꓱ ꓗꓪ ꓮ-ꓟꓶ-ꓡꓷ-ꓘꓷ ꓡ ꓞꓳ ꓟ ꓬꓲ ꓬꓲ ꓠꓲ ꓢꓰꓼ ꓩꓴ ꓐꓯ ꓠꓯ ꓞꓳ ꓑ ꓐꓯ ꓠꓬꓹ ꓔꓴ ꓟ ꓥ ꓕꓲ ꓕꓱ ꓗꓪ ꓬꓲ ꓠꓲ ꓢꓰꓼ ꓩꓴ ꓐꓯꓳ꓿ ꓮꓸ ꓫꓵ ꓪꓴꓸ ꓠꓬꓲ ꓥ ꓡ ꓐꓯ ꓕꓯ ꓢꓳ-ꓡꓳ ꓡꓯꓼ ꓙꓴ ꓟ ꓐꓰ ꓠꓽ ꓦꓴ ꓟ ꓓ-ꓪꓵ ꓚ ꓔꓯꓹ ꓕꓽ ꓠꓽ ꓠꓲ ꓮ ꓡꓲ ꓥ ꓟꓲ ꓟꓲ ꓓꓳꓽ ꓓꓽ ꓟ ꓪꓸ ꓥꓳ꓿ ꓡꓯꓼ ꓫꓴ ꓓꓽ ꓟ ꓪꓸ ꓥꓳ꓿ ꓥ ꓠꓲ ꓢꓰꓼ ꓩꓴ ꓐꓯ ꓕꓽ ꓠꓽ ꓪꓻ ꓜꓲ ꓥꓪ ꓔꓯ ꓠꓽ ꓟꓲ ꓓꓳꓽ ꓖꓶ ꓡ ꓥꓳ꓿ ꓮ ꓡꓲꓳ ꓐꓯ ꓠꓬ ꓢꓳ-ꓡꓳˍ ꓐꓰ ꓓ-ꓪꓵ ꓠꓬ ꓛꓴꓽ ꓙꓳ ꓢꓴ ꓓꓽ ꓟ ꓥ ꓟ ꓑꓶꓸ ꓓꓴ ꓦꓵꓽ ꓥ ꓔꓯ ꓛꓴꓽ ꓙꓳ ꓢꓴ ꓟ ꓠꓴ ꓮꓽ ꓡꓲ ꓟꓽ ꓢꓰꓼ ꓙ ꓡ ꓪ ꓫꓸ ꓟꓴ ꓟ ꓐꓰ ꓓ-ꓪꓵ ꓠꓲꓹ ꓠꓽ ꓥ ꓔꓯ ꓠꓽ ꓕꓱ ꓡꓱ ꓐꓯ ꓡ ꓥꓳ ꓐꓰ ꓓꓵꓽ ꓙꓽ ꓢꓲ ꓮ-ꓟꓶ-ꓡꓷ-ꓘꓷ ꓜꓽ ꓖꓴ ꓡꓯꓸ ꓤ ꓟ ꓠꓲ ꓪꓴꓸ ꓡꓰ ꓐꓯ ꓗꓶꓸ ꓗꓶꓸ ꓬꓲ ꓐꓶ ꓚꓽ ꓚꓽ ꓐꓯ ꓬꓲ ꓢꓰꓹ ꓫꓵ ꓟꓽ ꓥ꓿ ꓬꓲ ꓓꓽ ꓬꓲ ꓗꓸ ꓢꓰꓼ ꓓꓴ ꓟ ꓠꓽ ꓠꓲ ꓪꓴꓸ ꓕꓯ ꓡꓯꓼ ꓙꓳ ꓟ ꓐꓰ ꓙꓵꓽ ꓪꓴꓸ ꓛꓳꓽ ꓟ ꓪ ꓔꓲ ꓠꓽ ꓦꓴ ꓟ ꓔꓯꓹ ꓗꓷ ꓢꓲ ꓠꓲ ꓓ-ꓪꓵ ꓔꓬ ꓗꓪ ꓙꓰ ꓪ꓿ ꓪꓴꓸ ꓕꓽ ꓓ-ꓪꓵ ꓔꓬ ꓗꓪ ꓙꓰ ꓝꓲ ꓟꓲ ꓓꓳꓽ ꓪꓸ ꓥꓳ꓾ ꓡꓯꓼ ꓫꓴ ꓪꓸ ꓥꓳ꓾ ꓒꓵꓽ ꓶ ꓪꓸ ꓥꓳ ꓐꓰ ꓓꓵꓽ ꓙˍ ꓟꓲ 2 ꓢ-ꓟꓴ-ꓬꓲ ꓕꓳ ꓶ 1 ꓕꓱ 15 16 ꓝꓲꓸ ꓗꓪ ꓕꓱ ꓡꓱ ꓐꓳ ꓔ ꓡꓳ꓿ ꓠꓴ ꓡꓰ ꓬꓰ-ꓧꓳ-ꓧꓪ ꓡꓰ ꓟꓲ ꓞꓶꓻ ꓟꓲ ꓔ ꓢꓴ ꓔꓯ ꓢꓰꓼ ꓗꓷꓳ ꓐꓰ ꓠꓴ ꓚꓲꓸ ꓛꓬ ꓟꓷꓽ ꓠꓷꓹ ꓡꓰ ꓐꓯ ꓓꓳ ꓡ ꓠꓬꓲ ꓠꓴ ꓫꓵꓻ ꓝꓴꓲ ꓠꓬ ꓠꓴ ꓟꓯꓻ ꓠ ꓗꓹ ꓡꓳ ꓐꓰ ꓐꓯ ꓖꓶ ꓢꓲ ꓬꓲ ꓟꓯꓼ ꓕꓲ ꓣꓳ ꓔꓯ ꓘꓴꓻ ꓔꓯꓹ ꓡ ꓢꓲ ꓠꓬꓲ ꓜꓽ ꓖꓴ ꓡꓯꓸ ꓤ ꓖꓳ ꓟ ꓔꓯ ꓢꓰꓼ ꓗꓷꓳ꓿ ꓟꓬꓱ ꓓꓳꓽ ꓪ ꓓꓴ ꓠꓽ ꓟꓽ ꓥ ꓢꓲ ꓠꓲ ꓓ-ꓪꓵ ꓟꓯꓼ ꓤ ꓡꓰ ꓢꓰꓼ ꓗꓷ ꓠ ꓗꓹ ꓬꓴ ꓪ꓿ ꓠꓴ ꓪꓴ-ꓢ ꓡꓰ ꓟꓲ ꓞꓶꓻ ꓟꓲ ꓔ ꓢꓴ ꓔꓯ ꓮ ꓡꓲ ꓢꓰꓼ ꓑꓶꓸ ꓡ꓿ ꓥ ꓡꓲ ꓢꓰꓼ ꓟꓽ ꓑꓶꓸ ꓑꓶꓸ ꓠꓬꓹ ꓟ ꓗꓪ ꓠꓴ ꓮꓸ ꓓꓲꓽ ꓢꓰꓼ ꓑꓶꓸ ꓐꓴ ꓟꓴ ꓐꓯ ꓢꓲ ꓠꓲ ꓮ ꓟꓶ ꓡꓶ ꓘꓶ ꓜꓽ ꓖꓴ ꓡꓯꓸ ꓟ ꓠꓬ ꓪ ꓔꓲ ꓗꓪ ꓐꓰ ꓮꓸ ꓫꓵ ꓟꓲ ꓓꓳꓹ ꓡꓰ ꓟꓽ ꓟꓶ꓿ ꓬꓲ ꓢꓯꓼ ꓟꓬ ꓡꓰ ꓖꓳ ꓗꓪ ꓖꓴ ꓡꓰ ꓕꓲ ꓖ ꓓꓵꓽ ꓙꓽ ꓪ ꓡꓰ ꓕꓲ ꓞꓲ ꓟꓽ ꓒꓬꓱꓼ ꓡ꓿ ꓮ ꓡꓲ ꓡꓲ ꓒꓬꓱꓼ ꓡ ꓟꓽ ꓓ ꓐꓴ꓿ ꓓ-ꓪꓵ ꓠꓲ ꓠꓽ ꓡꓯꓼ ꓫꓴ ꓖꓶ ꓡ ꓥꓳ꓿ ꓟꓲꓽ ꓐꓬꓱꓼ ꓘꓶ ꓟꓯꓼ ꓜꓲꓼ ꓓꓽ ꓟ ꓙꓵꓽ ꓪ ꓙꓳ ꓢꓴ ꓓꓽ ꓟ ꓬꓰ ꓝꓲ ꓡ ꓥꓳ꓿ ꓓꓵꓽ ꓙꓽˍ ꓟꓲ ꓪꓴꓸ ꓗꓪ ꓫꓵꓽ ꓠ ꓗꓷ ꓡꓰ ꓪ꓿ ꓢꓳ-ꓡꓳ ꓔꓯ ꓢꓰꓼ ꓟ ꓑꓶꓸ ꓓꓴ ꓚꓽ ꓚꓽ ꓐꓯˍ ꓟꓽ ꓢꓰꓼ ꓟꓽ ꓢꓰꓼ ꓖꓶ ꓬꓲ ꓗꓶꓸ ꓔ ꓟ ꓑꓶꓸ ꓓꓴ ꓪꓴꓸ ꓗꓷ ꓗꓷ ꓪ꓿ ꓪꓴꓸ ꓠꓲꓹ ꓠꓬꓲ ꓓꓵꓽ ꓙꓽ ꓦ ꓓꓴ ꓟ ꓠꓽ ꓕꓲ ꓪꓴꓻ ꓓꓵꓽ ꓙꓽ ꓥ ꓟꓲ ꓦꓬꓼ ꓑ ꓮ ꓶꓸ ꓩꓴ ꓐꓶꓽ ꓡꓰ ꓐꓶꓽ ꓬꓲ ꓖꓴꓽ ꓛꓲ ꓗꓷ ꓡ ꓐꓷ ꓐꓰ ꓢꓷꓸ ꓪ ꓓꓻ ꓡꓳ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓓꓵꓽ ꓙꓽ ꓪ ꓡꓰ ꓟꓽ ꓒꓬꓱꓼ ꓡ ꓐꓯˍ ꓟ ꓕꓱ ꓟ ꓪꓴꓸ ꓠꓬꓲ ꓐꓯ ꓥ꓿ ꓬꓲ-ꓢꓲ-ꓕꓱ ꓕꓳ ꓶ 5 ꓕꓱ 14 ꓝꓲꓸ ꓗꓪ ꓧ ꓟꓶ ꓠꓶ ꓐꓯˍ ꓟ ꓕꓱ ꓟ ꓠꓬ ꓟ-ꓓꓱ-ꓘꓶ꓾ ꓟ-ꓓꓱ-ꓘꓶ ꓐꓯˍ ꓟ ꓕꓱ ꓟ ꓠꓬ ꓞꓳ ꓟꓳꓽ ꓒ ꓥ ꓢꓲ ꓦꓲ-ꓐꓬꓱ ꓡ ꓞꓳ꓾ ꓪꓴ-ꓢ ꓡ ꓞꓳ ꓥ ꓡꓳ꓿ ꓪꓴ-ꓢ ꓡ ꓞꓳ ꓠꓬ ꓟ-ꓓꓱ-ꓘꓶ ꓕꓱ ꓟ ꓠꓬ ꓧ ꓟꓶ ꓠꓶ ꓔꓯ ꓪꓴꓸ ꓓꓵ ꓟꓽ ꓕꓵꓼ꓿ ꓪꓴꓸ ꓓꓵ ꓕꓵꓼˍ ꓟ ꓟꓬꓹ ꓫꓵꓽ ꓙꓳ ꓙꓵꓽ ꓪ ꓙꓳ ꓢꓴ ꓡ ꓤ ꓕꓱ ꓡꓱ ꓟꓳꓼ ꓟꓳꓼ ꓢꓴ ꓚꓬ ꓡꓰ ꓐꓰ ꓕꓱ ꓡꓱ ꓐꓯ ꓢꓲ ꓠꓲ ꓪꓴꓸ ꓓꓵ ꓕꓵꓼˍ ꓟ ꓪꓴꓸ ꓡꓰ ꓟꓽ ꓬꓰ ꓡ꓿ ꓮ ꓐꓶꓸ ꓡꓰ ꓬꓰ ꓟꓽ ꓬꓰ ꓖꓶ ꓠꓴ ꓮꓸ ꓔꓯ ꓤ ꓖꓶ ꓥꓶꓽ ꓠꓬ ꓕꓱ ꓡꓱ ꓖꓶ ꓥꓶꓽ ꓠꓬ ꓐꓯ ꓖꓶ ꓟꓽ ꓥꓶ꓿ ꓞꓳ ꓟꓳꓽ ꓒ ꓟ ꓖꓶ ꓪꓴꓸ ꓡꓰ ꓟꓽ ꓠ ꓪꓴ ꓫꓵꓽ ꓕꓲ ꓣꓳ ꓥ ꓐꓷ꓿ ꓪꓴꓸ ꓡꓰ ꓗꓷ ꓕꓽ ꓠꓬ ꓮꓽ ꓘꓶꓸ ꓠꓲꓹ ꓜꓳ 50 ꓛꓬ ꓟꓶˍ ꓟ ꓘꓶꓽ ꓛꓲ ꓬꓰ ꓘꓴ ꓫꓬꓹ ꓞꓳ ꓟꓳꓽ ꓒ ꓕꓱ ꓟ ꓔꓯ ꓮꓽ ꓔꓳ ꓢꓰꓼ ꓓꓴ ꓟꓽ ꓥ꓿ ꓫꓸ ꓔꓳ ꓫꓸ ꓒꓯꓼ ꓢꓰꓼ ꓩꓴ ꓓꓴ ꓥ꓿ ꓮ ꓡꓲ ꓔꓳ ꓫꓵꓽ ꓔꓯ ꓢꓯꓼ ꓠꓬꓲ ꓜꓴ ꓐꓯ ꓢꓲ ꓪꓴꓸ ꓡꓰ ꓓꓵꓽ ꓙꓽ ꓢꓲ 50 ꓛꓬ ꓟꓶˍ ꓟ ꓘꓶꓽ ꓛꓲ ꓬꓰ ꓘꓴ ꓞꓳ ꓗꓷꓳ꓿ ꓕꓱ ꓡꓱ ꓞꓳ ꓗꓷˍ ꓟ ꓤ ꓟꓶ ꓠꓬꓲꓽ ꓠꓯꓸꓼ ꓗꓪ ꓪꓴ-ꓢ ꓡꓰ ꓚꓴꓽ ꓬꓲꓹ ꓓꓽ ꓟ ꓓꓶꓽ ꓢꓲ ꓠꓲ ꓪꓴꓸ ꓗꓪ ꓪ ꓔꓲ ꓔꓯ ꓟꓬ ꓩꓴ ꓡꓰ ꓝꓲ ꓪ꓿ ꓖꓳ ꓕꓲ ꓦꓬꓼ ꓗꓪ ꓪ ꓔꓲ ꓟꓬ ꓩꓴ ꓡꓰ ꓬꓲꓼ ꓟꓶ ꓟꓽ ꓠ꓿ ꓕꓳ ꓶ ꓵ ꓢꓴ ꓠꓲ ꓵ ꓩꓴ ꓡ ꓕꓽ ꓗꓹ ꓘꓶꓽ ꓡꓳꓸ ꓒ ꓦꓲ-ꓐꓬꓱ ꓡ ꓞꓳ ꓟ-ꓓꓱ-ꓘꓶ ꓡꓰ ꓪ ꓔꓲ ꓢꓯꓼ ꓟꓬ ꓚꓬꓴ ꓙ ꓗꓷꓳ ꓐꓰ ꓐꓯˍ ꓟ ꓕꓲ ꓔꓳꓸ ꓵ ꓟꓳꓻ ꓡꓰ ꓪ꓿ ꓮ ꓟ ꓵ ꓟꓳꓻ ꓡꓰ ꓕꓯ ꓠꓬ ꓮ ꓥ ꓢꓯꓼ ꓟꓬ ꓚꓬꓴ ꓙ ꓠꓲ ꓡꓯ ꓞꓳ ꓟꓳꓽ ꓒ ꓕꓱ ꓟ ꓥꓳ ꓪ ꓔꓲꓳ ꓚꓵ ꓚꓵ ꓥꓳ꓿ ꓥ ꓬꓲ ꓔꓯ ꓮꓸ ꓫꓵ ꓡꓯꓼ ꓫꓴ ꓖꓶˍ ꓡ꓿ ꓮꓸ ꓫꓵ ꓡꓯꓼ ꓫꓴ ꓟꓽ ꓖꓶˍ ꓟ ꓐꓱꓳ꓿ ꓳ ꓐꓯ ꓗꓪ ꓠꓽ ꓥ ꓦꓲ ꓑ ꓕꓲ ꓗꓪ ꓪꓴꓸ ꓕꓯ ꓠꓬ ꓟꓶꓽ ꓕꓲ ꓶꓼ ꓡꓶꓽ ꓶꓼ ꓡꓶꓽ ꓡꓯꓼ ꓡ ꓫꓵꓽ ꓥ ꓠꓬꓲ ꓮꓽ ꓢꓳ ꓑ ꓧ ꓟꓶ ꓠꓶ ꓟ ꓠꓬ 50 ꓛꓬ ꓟꓴˍ ꓟ ꓗꓪ ꓘꓶꓽ ꓛꓲ ꓬꓰ ꓗꓪ ꓗꓪ ꓥꓴ ꓢꓰꓼ ꓠꓹ ꓟ ꓞꓳ ꓟꓳꓽ ꓒ ꓟ ꓔꓯ ꓪ ꓔꓲ ꓟꓲꓽ ꓙꓬ ꓗꓪ ꓓꓰꓽ ꓠꓹ ꓟ ꓡ ꓔꓬ ꓟ ꓤ ꓟꓶ ꓠꓬꓲ ꓠꓯꓸꓼ ꓗꓪ ꓥꓪ ꓦꓲ ꓑ ꓔꓲ ꓗꓪ ꓟ ꓡ ꓐꓯ ꓕꓯ ꓠꓴ ꓠꓯꓸ ꓘꓪ ꓙꓵꓽ ꓪ ꓙꓳ ꓢꓴ ꓟ ꓓꓽ ꓠꓬꓲ ꓒ ꓟ ꓪ ꓔꓲ ꓠꓯꓸ ꓘꓪ ꓙꓵꓽ ꓒ ꓟ ꓡ ꓪ ꓐꓯꓳ꓿ ꓡ ꓝꓲ ꓡ ꓝꓲ ꓐꓯ ꓕꓯ ꓡꓺꓳ꓿ ꓡ ꓕꓽ ꓠꓽ ꓠꓯ ꓖꓳ ꓣꓳ ꓟ ꓕꓲ ꓘꓶꓹ ꓕꓱ ꓠꓬꓹ ꓟꓽ ꓟꓶ ꓕꓽ ꓪ ꓔꓲ ꓠꓲ ꓕꓱ ꓡꓱ ꓐꓯ ꓪ꓿ ꓪ ꓔꓲ ꓡꓰ ꓟꓬꓱ ꓓꓳꓽ ꓖꓶ ꓒꓵꓽ ꓢꓴ ꓔꓯ ꓥꓪ ꓡꓰ ꓬꓰ ꓠ ꓗꓹ ꓡ꓾ ꓠꓴ ꓚꓴꓽ ꓬꓲꓹ ꓕꓲ ꓗꓷ ꓖꓶ ꓡꓯ ꓠꓬ ꓕꓱ ꓐꓯꓳ꓿ ꓪ ꓕꓽ ꓮꓽ ꓟꓲ ꓕꓲ ꓤ ꓟ ꓖꓶ ꓪ ꓔꓲ ꓟ ꓠꓲ ꓜꓻ ꓘꓴ ꓖꓶ ꓜꓽ ꓟ ꓧ ꓟꓶ ꓠꓷꓼ ꓐꓰ ꓪ ꓔꓲ ꓒ ꓕꓲ ꓘꓴ ꓖꓶ ꓜꓽ꓿ ꓝꓮꓲ ꓕꓲ ꓤ ꓟ ꓖꓶ ꓠꓲ ꓧ ꓟꓶ ꓠꓷꓼ ꓐꓰ ꓪ ꓔꓲ ꓒ ꓠꓬꓲꓽ ꓤ ꓤ ꓦꓴ ꓫꓬꓼ ꓠꓯ ꓪ ꓔꓲ ꓟ ꓠꓲ ꓜꓻ ꓘꓴ ꓖꓶ ꓜꓽ ꓟ ꓪꓴꓸ ꓡꓰ ꓵ ꓢꓲ ꓕꓱ ꓠꓲ ꓜꓻ ꓘꓴ ꓖꓶ ꓜꓽ ꓟ ꓠꓬꓲꓽ ꓤ ꓤ ꓢꓲ ꓵ ꓢꓲ ꓕꓱ ꓠꓴ ꓫꓵꓽ ꓠꓴ ꓖꓶ ꓓꓰꓽ ꓡꓯ ꓥ ꓗꓴꓷꓼ ꓕꓲ ꓐꓶꓽ ꓖꓶ ꓖꓶ ꓥꓳ ꓐꓯ ꓞꓷꓹ ꓦꓴ ꓫꓵꓽ꓿ ꓖꓳ ꓡꓱ ꓗꓷ ꓡꓰ ꓟ ꓗꓪ ꓓꓵꓽ ꓙꓽ ꓓꓵꓽ ꓙꓽ ꓥꓳ ꓐꓯ ꓠꓬ ꓪ ꓔꓲ ꓠꓯꓸ ꓘꓪ ꓟ ꓠꓽ ꓠꓲ ꓮꓽ ꓠꓯ ꓥ ꓔꓯ ꓠꓽ ꓪ ꓔꓲ ꓟ ꓡꓰ ꓒꓵꓽ ꓢꓲ ꓠꓲ ꓮꓽ ꓟ ꓔꓯ ꓡꓰ ꓜꓻ ꓟꓽ ꓖꓶ ꓜꓻ ꓟ ꓪ ꓔꓲ ꓒ ꓐꓰ ꓥꓪ ꓠꓴꓽ ꓠꓬꓲꓽ ꓫꓵꓸ ꓔꓯ ꓡꓰ ꓪ ꓔꓲ ꓟ ꓠꓲ ꓜꓻ ꓘꓴ ꓖꓶ ꓜꓽ꓿ ꓪꓴꓸ ꓡꓰ ꓠꓬꓲ ꓮ ꓡꓲ ꓥ ꓟꓲ ꓪ ꓔꓲ ꓡꓰ ꓟꓬꓱ ꓓꓳꓽ ꓖꓶ ꓒꓵꓽ ꓟ ꓕꓱ ꓟ ꓠꓬ ꓥꓪ ꓥꓳ꓾ ꓥꓪ ꓓꓯꓽ ꓢ ꓟꓽ ꓙꓳ ꓪ꓾ ꓥꓪ ꓓꓯꓽ ꓢ ꓟꓬꓱ ꓓꓳꓽ ꓖꓶ ꓒꓵꓽ ꓢꓴ ꓠꓽ ꓪ ꓔꓲ ꓟꓽ ꓥ ꓠꓬ ꓥꓪ ꓠꓬ ꓥꓪ ꓔꓲ ꓥꓳ ꓐꓯ ꓓꓴ ꓟ ꓬꓲ ꓕꓱ ꓡꓱ ꓓꓵꓽ ꓙꓽ ꓦ ꓐꓷ ꓧ ꓟꓶ ꓠꓷꓼ ꓟ ꓪꓴꓸ ꓔꓯ ꓬꓲ ꓓꓵꓽ ꓙꓽ ꓦ ꓕꓯ ꓠꓲ ꓮ ꓡꓲ ꓐꓯ ꓐꓯ ꓕꓯ ꓠꓬ ꓪ ꓔꓲꓳ ꓪꓴꓸ ꓐꓯ ꓕꓱ ꓡꓱ ꓬꓰ ꓕꓲ ꓠꓴ ꓐꓯ ꓞꓲꓽ ꓟ ꓖꓶ ꓗꓪ ꓠꓴ ꓠꓽ ꓦꓴ ꓟ ꓦꓴ ꓝꓲ ꓠꓴ ꓟ ꓟꓴꓽ ꓟ ꓐꓲ ꓫꓳꓽ ꓐꓲ ꓫꓳꓽ ꓢꓲ ꓠꓴ ꓪ ꓔꓲ ꓪ ꓔꓲ ꓟꓴꓽ ꓟ ꓜꓶꓽ ꓝꓲ ꓪꓴꓸ ꓢꓲ ꓠꓲ ꓪ ꓔꓲ ꓡꓰ ꓟꓬꓱ ꓓꓳꓽ ꓖꓶ ꓒꓵꓽ ꓢꓴ ꓔꓯ ꓠꓬ ꓕꓱ ꓡꓱ ꓬꓰ ꓥꓳ ꓐꓰ ꓫꓳ ꓫ ꓡꓳ ꓒꓱ ꓗꓪ ꓕꓲ ꓠꓬꓲ ꓡꓱꓸ ꓮ ꓟꓴꓽ ꓪ ꓢꓲ ꓢꓲ ꓠꓲ ꓮ ꓟꓴꓽ ꓠꓬ ꓟꓲꓽ ꓕꓯꓽ ꓢꓲ ꓗꓪ ꓟꓬꓱ ꓓꓳꓽ ꓙꓳ ꓢꓴ ꓕꓲ ꓣꓳ ꓠꓲ ꓮ ꓟꓴꓽ ꓪ ꓢꓲ ꓠꓴ ꓟꓬꓱ ꓓꓳꓽ ꓖꓶ ꓒꓵꓽ ꓟ ꓠꓯ ꓪꓴꓸ ꓗꓪ ꓜꓶꓽ ꓝꓲ ꓪꓴꓸ ꓢꓲ ꓟꓬꓱ ꓓꓳꓽ ꓙꓳ ꓙꓳ ꓕꓲ ꓠꓬꓲ ꓘꓴ ꓝꓲ ꓟ ꓐꓱ ꓙꓳ꓿ ꓪꓴꓸ ꓕꓽ ꓬꓲ ꓮ ꓖꓳ ꓢ ꓞꓳ ꓟꓳ ꓒ ꓟ ꓔꓯ ꓢꓰꓼ ꓐꓰ ꓢꓲ ꓡꓻ ꓓꓰꓽ ꓡꓻ ꓫꓵꓽ ꓥ ꓟ ꓑꓶꓸ ꓓꓴ ꓪꓴꓸ ꓡꓰ ꓗꓷ ꓕꓯ ꓪ ꓔꓲ ꓠꓲ ꓐꓯꓳ꓿ ꓥꓳ ꓕꓲ ꓑꓸ ꓠꓴ ꓐꓯ ꓞꓷꓹ ꓐꓯ ꓗꓷꓳ꓿ ꓠꓴ ꓐꓯ ꓘꓶ ꓕꓱ ꓟ ꓕꓲ ꓘꓶꓻ ꓡꓰ ꓠꓲ ꓕꓽ ꓛ ꓡꓰ ꓝꓲ ꓮꓽ ꓙꓵ ꓪꓴꓸ ꓡꓰ ꓬꓲ ꓕꓱ ꓥ ꓑ ꓕꓬ ꓔꓬ ꓢꓲ ꓟ ꓞꓳ ꓟꓳ ꓒ ꓟ ꓔꓯ ꓪꓴꓸ ꓡꓰ ꓩꓴ ꓖꓴ ꓬꓲ ꓔꓯ ꓥꓪꓽ ꓞꓲ ꓛꓬ ꓟꓴ ꓟ ꓗꓪ ꓘꓶꓽ ꓛꓲ ꓬꓲꓻ ꓘꓴ ꓗꓪ ꓥꓳ ꓫꓵꓻ ꓠꓹ ꓟ ꓪ ꓔꓲ ꓔꓯ ꓓꓰꓽ ꓡ ꓟ ꓗꓪ ꓡꓯꓽ ꓘꓪ ꓬꓲ ꓔꓯ ꓢꓲ ꓠꓲ ꓕꓲ ꓠꓬꓲ ꓟ ꓗꓪ ꓢꓲ ꓚꓳ ꓢꓲ ꓫꓴ ꓫ ꓡꓳ ꓒꓱ ꓪ ꓔꓲ ꓡꓳ ꓒꓱ ꓕꓲ ꓡꓳ ꓒꓱ ꓠꓯꓸꓼ ꓗꓪ ꓪ ꓔꓲ ꓡꓰ ꓟꓬꓱ ꓓꓳꓽ ꓖꓶ ꓒꓵꓽ ꓢꓴ ꓔꓯ ꓠꓬ ꓕꓱ ꓡꓱ ꓬꓰ ꓥꓳ꓿ ꓡꓯꓼ ꓫꓵ ꓘꓴ ꓡꓯꓼ ꓫꓵ ꓢꓲ ꓡꓯꓼ ꓫꓵ ꓘꓴ ꓡꓯꓼ ꓫꓵ ꓢꓲ ꓕꓱ ꓡꓱ ꓬꓰ ꓖꓴ꓿ ꓳ ꓔꓯ ꓦꓬꓼ ꓟ ꓮ ꓡꓲ ꓡꓰ ꓬꓰ ꓗꓹ ꓟ ꓙꓵ ꓟꓶꓽ ꓘꓶꓽ ꓢ ꓙꓵꓹ ꓛꓲ ꓡ ꓕꓽ ꓢꓲ ꓠꓽ ꓣꓳ ꓬꓲ ꓖꓶ ꓟꓽ ꓖꓲ ꓡ ꓢꓲ ꓜꓲꓽ ꓖꓶ ꓜꓲꓽ ꓟꓽ ꓓ ꓠꓲ ꓬꓲ ꓦꓲ ꓢꓲ ꓟ ꓚ ꓖꓶ ꓡꓽ ꓛꓲ ꓪ꓿ ꓪ ꓕꓽ ꓠꓽ ꓠꓲ ꓟꓽ ꓓ ꓪ ꓐꓯ ꓕꓯ ꓬꓲ ꓦꓲ ꓢꓲ ꓟ ꓐꓯ ꓖꓳ ꓠꓽ ꓐꓯ ꓬꓲ ꓠꓽ ꓦꓲ ꓐꓬꓱ ꓡ ꓞꓳ ꓥꓳ ꓫꓬ ꓠꓲ ꓬꓲ ꓔꓯ ꓠꓽ ꓧꓪ ꓟꓽ ꓓ ꓫꓵꓽ ꓘꓳ ꓠꓴ ꓠꓽ ꓮ ꓡꓲ ꓖꓶ ꓫꓳ ꓡꓰꓳ ꓐꓯ ꓓꓴ ꓬꓲ ꓦꓲ ꓢꓲ ꓟ ꓠꓲ ꓖꓶ ꓐꓯ ꓗꓷ ꓪ꓿ ꓪꓴꓸ ꓡꓰ ꓐꓯ ꓗꓷ ꓟ ꓤ ꓟꓶ ꓠꓬꓲ ꓠꓯꓸ ꓗꓪ ꓪ ꓔꓲ ꓟ ꓠꓲ ꓢ ꓤ ꓕꓲ ꓤ ꓟ ꓤ ꓡꓯꓸ ꓙꓳ ꓤ ꓟ ꓘꓴ ꓡ ꓪ ꓟ ꓤ ꓤ ꓟ ꓪꓴꓸ ꓕꓯ ꓪ ꓔꓲ ꓟ ꓬꓲ ꓘꓴ ꓕꓽ ꓟꓽ ꓙꓰ ꓬꓲ ꓟꓽ ꓙꓲ ꓮ ꓡꓲ ꓬꓲ ꓟꓽ ꓙꓲ ꓕꓽ ꓕꓱ ꓪ ꓔꓲ ꓒ ꓠꓲ ꓐꓯ ꓠꓬ ꓡꓰ ꓐꓯ ꓥ ꓗꓴꓷꓼ ꓕꓲ ꓐꓶꓽ ꓶꓻ ꓖꓶ ꓓꓴ ꓥꓳ ꓬꓲ ꓢꓲ ꓕꓱ ꓠꓴ ꓫꓵꓽ ꓠꓴ ꓟ ꓖꓳ ꓫꓵꓽ ꓓꓰꓽ ꓐꓯ ꓕꓽ ꓓꓰꓽ ꓡꓳ ꓟ ꓪꓴꓸ ꓕꓽ ꓢ ꓤ ꓕꓲ ꓤ ꓟ ꓔꓯ ꓠꓽ ꓓꓰꓽ ꓡꓳ ꓟ ꓪ ꓔꓲꓳ ꓥꓪ ꓢꓯꓼ ꓟꓬ ꓐꓰ ꓥꓪ ꓫꓵꓽ ꓥꓪ ꓪꓳꓼ ꓢꓯꓼ ꓟꓬ ꓔꓯ ꓚꓬꓴ ꓙ ꓡꓯ ꓐꓯ ꓟ ꓮ ꓠꓽ ꓪ ꓔꓲ ꓠꓽ ꓬꓲ ꓦꓲ ꓢꓲ ꓟ ꓔꓯ ꓠꓽ ꓬꓲ ꓗꓴꓷꓼ ꓕꓲ ꓐꓶꓽ ꓡꓰ ꓖꓶ ꓓꓴ ꓟ ꓓꓵꓽ ꓙ ꓦ ꓓꓴ ꓟ ꓠꓽ ꓥꓪ ꓢꓯꓼ ꓟꓬ ꓔꓯ ꓚꓬꓴ ꓙ ꓡꓯ ꓐꓯ ꓓꓽ ꓠꓽ ꓮ ꓠꓽ ꓥ ꓕꓲ ꓠꓬ ꓠꓲꓹ ꓠꓵ ꓢꓴ ꓟ ꓔꓯ ꓢꓰꓼ ꓠꓹ ꓟ ꓚꓴꓽ ꓬꓲꓹ ꓓꓶꓽ ꓢꓴ ꓠꓽ ꓮ ꓟ ꓥ ꓮ ꓗꓪ ꓔꓬ ꓮ ꓡꓱ ꓮ ꓡꓱ ꓐꓯ ꓠꓴ ꓪ ꓔꓲ ꓠꓽ ꓮꓽ ꓘꓶꓸ ꓦꓲ ꓡꓰ ꓙꓳ꓿ ꓮ ꓡꓲ ꓦꓲ ꓕꓽ ꓠꓽ ꓠꓲ ꓮ ꓡꓲ ꓬꓰ ꓟꓽ ꓙꓵꓻ ꓬꓰ ꓠꓲ ꓪꓴꓸ ꓗꓪ ꓧ ꓟꓶ ꓠꓷꓼ ꓠꓲ ꓐꓳ ꓔ ꓓꓴ ꓟ ꓕꓳ ꓶ ꓛꓬ ꓟ ꓬꓲ-ꓢꓷ-ꓡꓰ ꓮꓽ ꓙꓵ ꓔꓯ ꓢꓰꓼ ꓠꓹ ꓟ ꓕꓳ ꓶ ꓐꓳ ꓔ ꓟ ꓔꓳꓹ ꓠꓷꓼ ꓓꓴ ꓠꓬꓲꓸ ꓔ ꓟ ꓪꓴꓸ ꓗꓪ ꓒꓯꓼ ꓡꓯꓼ ꓐꓰ ꓠꓲ ꓪ ꓔꓲ ꓟ ꓠꓲ ꓪ ꓔꓲ ꓟ ꓠꓲ ꓮꓽ ꓞꓳ ꓐꓹ ꓞꓳ ꓟꓳꓽ ꓒ ꓟ ꓗꓪ ꓚꓳ ꓟꓶ ꓫꓬ ꓠꓯ ꓕꓳ ꓶ ꓐꓳ ꓒꓬꓱ ꓟ ꓪꓴꓸ ꓗꓪ ꓚꓳ ꓪ ꓔꓲ ꓟ ꓟ ꓔꓯ ꓡꓯꓽ ꓘꓪ ꓝꓲ ꓕꓱ ꓕꓲ ꓕꓲ ꓣꓳ ꓟ ꓥꓳ ꓐꓯ ꓡ ꓕꓽ ꓪ ꓔꓲ ꓜꓲ ꓖꓶ ꓜꓲ ꓟꓽ ꓓ ꓬꓲ ꓑ ꓕꓲ ꓟ ꓠꓲ ꓔꓲ ꓠꓲ ꓬꓲ ꓢꓲ ꓟ ꓔꓯ ꓢꓰꓼ ꓓꓴ ꓬꓰ ꓐꓷ ꓢꓲ ꓪꓴꓸ ꓡꓰ ꓗꓷ ꓡꓰ ꓟ ꓤ ꓟꓶ ꓠꓬꓲ ꓠꓯꓸꓼ ꓗꓪ ꓠꓽ ꓠꓲ ꓕꓱ ꓪ ꓔꓲ ꓠꓬ ꓢꓲꓽ ꓪꓰ ꓐꓱ ꓗꓪ ꓚꓳ ꓖꓰ ꓚꓳ ꓖꓰ ꓕꓽ ꓮ ꓡꓲ ꓜꓲꓽ ꓟꓽ ꓓ ꓡ ꓕꓽ ꓦꓬꓼ ꓑꓸ ꓕꓲ ꓧꓪꓸ ꓡꓽ ꓡ ꓪ ꓔꓲ ꓟ ꓟꓲꓽ ꓙꓬ ꓗꓪ ꓛꓲ ꓝꓲꓸ ꓖꓶ ꓢꓲ ꓠꓲ ꓧ ꓟꓶ ꓠꓷꓼ ꓟ ꓠꓬ ꓓꓰꓽ ꓔꓬ ꓐꓷ ꓬꓲ ꓢꓯꓼ ꓟꓬ ꓔꓯ ꓟꓽ ꓢꓰꓼ ꓩꓴ ꓡ ꓠꓹ ꓟ ꓮ ꓪꓴꓸ ꓡꓰ ꓖꓶ ꓬꓲꓼ ꓔꓬ ꓐꓷ꓿ ꓮ ꓕꓯ ꓪ ꓔꓲ ꓪ ꓜꓲ ꓠꓲꓹ ꓟ ꓦꓶ ꓪ ꓜꓲ ꓠꓲꓹ ꓟ ꓦꓶ ꓕꓯ ꓞꓳ ꓠꓸ ꓞꓳ ꓠꓸ ꓠꓬꓲꓽ ꓢ ꓣꓳ ꓡ ꓢꓲ ꓠꓲ ꓮ ꓡꓲ ꓬꓰ ꓡꓰ ꓐꓯ ꓖꓪ ꓙꓱ ꓧꓳ ꓕꓯ ꓳ ꓮꓽ ꓟꓲ ꓕꓽ ꓞꓳ ꓟꓳꓽ ꓒ ꓟ ꓔꓯ ꓥꓳ ꓓꓳ ꓥꓪꓽ ꓞꓲ ꓛꓬ ꓟꓴ ꓟ ꓘꓶꓽ ꓛꓲ ꓬꓰ ꓘꓴ ꓞꓳ ꓦ ꓪꓴꓸ ꓗꓪ ꓥꓳ ꓢꓰꓽ ꓡꓯ ꓐꓯ ꓕꓽ ꓕꓱ ꓟꓽ ꓓꓵꓽ ꓙꓽ ꓔ ꓟ ꓚꓵꓽ ꓟ ꓗꓪ ꓗꓪ ꓒꓬꓱꓼ ꓡ ꓖꓴ꓿ ꓪ ꓔꓲ ꓡꓰ ꓟꓬꓱ ꓓꓳꓽ ꓟꓶ ꓡ ꓥꓳ ꓥ ꓔꓲ ꓥꓳ ꓟ ꓮ ꓡꓲ ꓖꓶ ꓪ ꓔꓲ ꓟ ꓜꓽ ꓟ ꓡꓰ ꓠꓬꓲꓽ ꓜꓽ ꓜꓽ ꓦꓴ ꓫꓬ ꓥ ꓔꓲ ꓟꓲ ꓓꓴꓽ ꓙꓳ ꓥ ꓓꓯꓽ ꓢ ꓮꓸ ꓫꓵ ꓙꓳ ꓢꓲ ꓡ ꓮꓸ ꓫꓵ ꓟꓽ ꓙꓳ ꓪ ꓐꓯ ꓢꓲ ꓦ ꓡꓱ ꓐꓳ ꓫꓬ ꓓꓴ ꓟ ꓮ ꓶ ꓩꓴ ꓐꓶꓽ ꓡꓰ ꓐꓶꓽ ꓬꓲ ꓖꓴ ꓛꓲ ꓪ ꓟꓽ ꓓ ꓡꓯꓼ ꓧꓪ ꓢꓴ ꓐꓱ ꓶ ꓥꓪꓽ ꓞꓲ ꓛꓬ ꓟꓴˍ ꓟ ꓘꓶꓽ ꓛꓲ ꓬꓲꓻ ꓘꓴ ꓞꓳ ꓟ ꓗꓪ ꓚꓲ ꓛꓬ ꓢꓲ ꓗꓪ ꓥꓳ ꓫꓵ ꓗꓽ ꓠ ꓗꓹ ꓡꓰ ꓪꓴꓸ ꓠꓲ ꓓꓵꓽ ꓙꓽ ꓪ ꓡꓰ ꓟꓽ ꓒꓬꓱꓼ ꓡ ꓟ ꓪꓴꓸ ꓡꓰ ꓙꓳ ꓠꓹ ꓐꓷ ꓥꓳ꓿ ꓪꓴꓸ ꓟ ꓠꓬ ꓮꓽ ꓠꓱ ꓗꓪ ꓟ ꓗꓷ ꓡꓰˍ ꓟ ꓡ ꓞꓳ ꓐꓴ ꓔꓯ ꓐꓯ ꓔꓬ ꓫꓵꓽ ꓥ ꓪ꓿ ꓠꓬꓲꓸ ꓟꓲ ꓣꓳ ꓘꓴ ꓣꓳ ꓪꓴ-ꓢ ꓤ ꓠꓱ ꓐꓴ ꓠꓯꓸꓼ ꓗꓪ ꓥ ꓟꓲ ꓪꓴꓸ ꓡꓰ ꓗꓷ ꓡ ꓗꓴꓸ ꓥ꓿ ꓮꓸ ꓫꓵ ꓪꓴꓸ ꓠꓬꓲ ꓢꓯꓼ ꓟꓬ ꓝꓸ ꓟ ꓣꓱꓽ ꓛꓰ ꓕꓱ ꓟ ꓠꓬ ꓒꓲꓽ ꓔꓱꓹ ꓠ ꓠꓹ ꓕꓽ ꓠꓽ ꓠꓬ ꓮꓸ ꓓꓲꓽ ꓗꓹ ꓛꓲ ꓥ꓾ ꓮꓸ ꓓꓲꓽ ꓕꓯ ꓥ꓾ ꓢ ꓢ ꓤ ꓣꓳ ꓤ ꓬꓲ ꓒꓵꓽ ꓐꓶꓻ ꓟꓽ ꓛꓲ ꓙꓳ꓿ ꓬꓲ-ꓩꓴ-ꓢꓳ 2 ꓕꓱ 8 ꓝꓲꓸ 9 ꓝꓲꓸ ꓗꓪ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓔꓯ ꓢꓯꓼ ꓟꓬ ꓖꓶ ꓫꓬꓼ ꓙꓳ ꓐꓯ ꓢꓲ ꓦ ꓦ ꓤ ꓡꓳ ꓡꓳ ꓤ ꓢ ꓡ ꓟꓵ ꓤ ꓛꓵꓽ ꓙꓳ ꓪ ꓡꓰ ꓐꓰ ꓢꓯꓼ ꓟꓬ ꓝꓸ ꓟꓶˍ ꓟ ꓡ ꓪꓴꓸ ꓡꓰ ꓛꓵꓽ ꓠꓬꓲ ꓪꓴꓸ ꓢꓲ ꓥ ꓠꓴ ꓟꓶ ꓗꓴ ꓡꓯ꓾ ꓥ ꓠꓴ ꓟꓶ ꓗꓴ ꓡꓯ꓿ ꓦꓲ ꓢꓯꓼ ꓟꓬ ꓟ ꓥ ꓟꓶ ꓗꓴ ꓡꓯ꓿ ꓕꓲ ꓞꓲꓼ ꓕꓲ ꓑ ꓒꓲ ꓟꓽ ꓓꓳ ꓡꓯ꓿ ꓢ ꓢ ꓪꓴꓸ ꓕꓲ ꓚꓱꓽ ꓟ ꓔꓯ ꓥꓳꓽ ꓡꓳꓸ ꓢꓲ ꓠꓲ ꓕꓲ ꓪꓴꓻ ꓦ ꓟ ꓪꓴꓻ ꓦ ꓡꓱ ꓠꓬꓹ ꓪ꓿ ꓬ-ꓗꓴ 2 ꓕꓱ 19 ꓝꓲꓸ ꓗꓪ ꓐꓯ ꓕꓽ ꓞꓳ ꓖꓳ ꓙꓵꓻ ꓠꓲꓹ ꓠꓬ ꓟꓲꓽ ꓐꓰ ꓗꓷ ꓢ ꓕꓯ ꓫꓵꓻ ꓞꓹ ꓟ ꓥ ꓟ ꓠꓴ ꓟꓽ ꓢꓷꓸ ꓡ꓿ ꓠꓲꓽˍ ꓟꓲ ꓙꓵꓻ ꓢꓲ ꓛꓱꓽ ꓛꓱꓽ ꓡꓰꓳ꓿ ꓖꓳ ꓡꓱ ꓠꓬꓲ ꓙꓵꓻ ꓠꓲꓹ ꓠꓬ ꓬꓰ ꓓꓳ ꓡ ꓟ ꓟꓲ ꓝꓸ ꓠ ꓔ ꓥ꓿ ꓙꓵꓻ ꓠꓲꓹ ꓙꓳˍ ꓡꓳ ꓐꓯ ꓢꓲ ꓬꓲˍ ꓟ ꓟꓲꓽ ꓟꓽ ꓙꓳˍ ꓕꓯ ꓫꓵꓻ ꓞꓹ ꓟ ꓥ ꓪ ꓐꓯꓳ꓿ ꓠꓬꓲ ꓟꓲ ꓢꓯꓼ ꓟꓬ ꓝꓸ ꓟ ꓣꓱꓽ ꓛꓰ ꓑꓶꓸ ꓓꓴ ꓣꓱꓽ ꓛꓰ ꓐꓯ ꓢꓲ ꓠꓲ ꓣꓱꓽ ꓛꓰ ꓗꓪ ꓐꓰ ꓢ ꓢꓸ ꓡꓰ ꓣꓴ ꓢ ꓢ ꓢꓸ ꓡꓰ ꓐꓯ ꓢꓲ ꓠꓲ ꓪꓴꓸ ꓡꓯ ꓕꓲ ꓚꓱꓹ ꓟ ꓗꓪ ꓡꓰ ꓓꓵꓽ ꓙ ꓠꓬꓹ ꓥꓳ ꓐꓯ ꓠꓬ ꓕꓲ ꓪꓴꓽ ꓥꓳ ꓡꓳ ꓔ ꓟ ꓟꓲ ꓢ ꓗꓪ ꓠꓬ ꓔ ꓔ ꓢꓲ ꓙꓬ ꓥꓳ ꓐꓰ ꓓꓵꓽ ꓙ ꓟ ꓙꓳ ꓪꓴꓸ ꓔꓲ ꓢꓲ ꓪꓴꓸ ꓔꓲ ꓢꓲ ꓠꓲꓽ ꓪ ꓔꓲ ꓬꓲ ꓛꓲ ꓔ ꓔ ꓟ ꓗꓪ ꓞꓳ ꓬꓲ ꓓꓴ ꓟ ꓕꓲ ꓗ ꓡ ꓗꓴ ꓥ꓿ ꓪꓴꓸ ꓟ ꓣꓳ ꓐꓱ ꓶ ꓧꓪꓸ ꓛꓲ ꓓꓴ ꓐꓰ ꓖꓳ ꓡꓱ ꓙꓳ꓿ ꓪꓴ-ꓢ ꓕꓳ ꓶ ꓠꓬ ꓕꓲ ꓝꓲꓸ ꓕꓲ ꓝꓲꓸ ꓔꓯ ꓔꓱꓹ ꓠꓬꓲ ꓟꓽ ꓓ꓿ ꓕꓲ ꓝꓲꓸ ꓕꓲ ꓝꓲꓸ ꓔꓯ ꓔꓱꓹ ꓠꓬꓲ ꓥꓳ ꓐꓯ ꓠꓬ ꓧꓶꓽ ꓡꓰ ꓓꓴ ꓐꓬ ꓡꓰ ꓓꓴ ꓗ ꓡ꓿ ꓮꓽ ꓟꓬꓹ ꓟ ꓗꓪ ꓕꓱ ꓡꓱ ꓣꓴ ꓜꓲꓼ ꓢꓲ ꓠꓲ ꓢꓪꓸ ꓠꓬꓲ ꓠꓽ ꓔ ꓥ ꓐꓯ ꓓꓴ ꓟ ꓕꓽ ꓟꓲ ꓡꓰ ꓝꓲ꓿ ꓟ-ꓕꓲ 7 ꓕꓱ 22 ꓝꓲ ꓠꓯꓸꓼ ꓗꓪ ꓡꓳꓸ ꓠꓬ ꓕꓯ ꓥ ꓠꓽ ꓟꓸ ꓒ ꓟꓬꓹ ꓘꓳ ꓬꓰ ꓦ ꓪ꓾ ꓪꓴ-ꓢ ꓟꓲꓽ ꓟ ꓗ ꓘꓶꓻ ꓬꓰ ꓦ ꓪ꓾ ꓢꓳ ꓦꓲ ꓗꓪ ꓖꓼ ꓘꓶꓻ ꓟ ꓦ ꓗꓪ ꓮ ꓡꓲ ꓥ ꓟꓲ ꓪꓴ-ꓢ ꓠꓲ ꓠꓽ ꓥ ꓔꓯ ꓠꓽ ꓟꓴꓽ ꓗꓪ ꓦꓬꓼ ꓔꓲ ꓧꓳꓽ ꓖꓰ ꓡ ꓥꓳ ꓐꓰ ꓓꓵꓽ ꓙꓽ ꓢꓴ ꓙꓳˍ ꓡꓳ꓿ ꓖꓳ ꓡꓱ ꓥ ꓟꓲ ꓚꓵ ꓢꓲ ꓚꓵ ꓠꓬꓲ ꓑꓬ ꓢꓲ ꓑꓬ ꓠꓬꓲ ꓢꓴ ꓟꓽ ꓢꓷꓸ ꓢꓷꓸ ꓪꓴ-ꓢ ꓟꓽ ꓠꓵˍ ꓟ ꓬꓲꓻ ꓔꓬ ꓫꓵꓽ ꓬꓲ ꓖꓳ ꓡꓱ ꓔꓲ ꓙꓳ ꓞꓳ ꓤ ꓠꓯꓸꓼ ꓗꓪ ꓠꓽ ꓧꓪꓽ ꓙꓳ ꓫꓵꓽ ꓙꓳ ꓢꓴ ꓥ ꓟ ꓑꓶꓸ ꓓꓴ ꓝꓴꓲ ꓟꓽ ꓑꓲꓸ ꓔ ꓑꓲꓸ ꓔ ꓘꓶꓽ ꓬꓲꓼ ꓘꓶꓽ ꓬꓲꓼ ꓕꓱ ꓡꓱ ꓬꓰ ꓗꓹ ꓠꓬ ꓢꓲ ꓠꓲ ꓕꓲ ꓟꓳꓼ ꓪꓴꓸ ꓒꓴ ꓒꓴ ꓡꓰ ꓗꓪ ꓛꓲ ꓪꓴ-ꓢ ꓟꓲꓽ ꓬꓰˍ ꓥ ꓟꓲ ꓥ ꓔꓯ ꓟꓴꓽ ꓗꓪ ꓗꓹ ꓘꓶꓽ ꓟ ꓠꓲ ꓟꓴꓽ ꓗꓪ ꓝꓲ ꓓꓴ ꓟ ꓠꓲ ꓡꓯꓽ ꓡꓯꓽ ꓔꓲ ꓒꓴꓽ ꓡ ꓠꓯꓸ ꓐꓰ ꓓꓵꓽ ꓙꓽˍ ꓥ ꓟꓲ ꓦꓳ ꓪꓴꓸ ꓗꓪ ꓛꓲ ꓕꓽ ꓡꓰ ꓔ ꓟꓽ ꓢꓷꓸ꓿ ꓥ ꓠꓴ ꓔꓯ ꓟꓽ ꓢꓷꓸ ꓡꓰ ꓠꓴ ꓗꓪ ꓙꓳ ꓡꓳ ꓫꓵꓽ ꓥ ꓕꓱ ꓡꓱ ꓐꓯ ꓡꓳ ꓟ ꓠꓬꓲ ꓟꓴꓽ ꓗꓪ ꓗꓹ ꓘꓶꓽ ꓙꓳ ꓠꓽ ꓮ ꓐꓶ ꓟꓽ ꓥ ꓐꓳ꓾ ꓠꓴ ꓐꓯ ꓘꓶꓽ ꓗꓷ ꓚ ꓠꓬꓲ ꓐꓳ꓾ ꓪꓽ ꓠꓬꓲ ꓟ ꓟꓲꓽ ꓗꓷ ꓬꓰ ꓠꓬꓲ ꓐꓳ꓾ ꓠꓲꓽ ꓗꓷ ꓖꓼ ꓠꓬꓲ ꓐꓳ꓾ ꓮ ꓡꓲ ꓢꓲ ꓟꓽ ꓢꓷꓸ ꓠꓸ ꓕꓱ ꓡꓱ ꓗ ꓡꓳ ꓟ ꓪꓴꓸ ꓠꓬꓲ ꓣꓳ ꓮ ꓠꓬ ꓙꓲˍ ꓟ ꓬꓰ ꓡꓰ ꓬꓰ꓾ ꓮ ꓠꓬ ꓪꓴ-ꓢ ꓟꓲꓽ ꓗꓪ ꓢꓯꓼ ꓟꓲ ꓢꓯꓼ ꓕꓵꓼ꓿ ꓖꓳ ꓡꓱ ꓥ ꓟꓲ ꓠꓴ ꓠꓯꓸꓼ ꓗꓪ ꓑꓲꓸ ꓦ ꓟ ꓚꓵ ꓔ ꓟ ꓛꓬꓻ ꓖꓴ ꓥꓳꓽ ꓖꓴ ꓙꓳˍ ꓕꓽ ꓟ ꓠꓲ ꓜꓽ ꓬꓲ ꓥꓳ ꓢꓯ꓿ ꓣꓳ ꓥꓳ ꓡꓳꓸ ꓔ ꓟ ꓠꓽ ꓬꓲ ꓖꓴ ꓛꓵꓽ ꓔ ꓔ ꓖꓬ ꓥꓳ ꓠꓽ ꓓꓵꓽ ꓙꓽˍ ꓥ ꓟꓲ ꓢꓲ ꓒꓽ ꓬꓰ-ꓢꓴ ꓠꓽ ꓠꓴ ꓟꓲ ꓗꓪ ꓐꓰ ꓥꓪ ꓠꓴꓽ ꓙꓲ ꓙꓲ ꓩꓴ ꓦꓴ ꓡꓯ ꓐꓯ ꓥ ꓟꓲ ꓬꓲ ꓖꓴ ꓕꓱ ꓡꓱ ꓗ ꓡ ꓠꓹ ꓪꓳ ꓫꓬ ꓐꓷ꓿ ꓖꓳ ꓡꓱ ꓥ ꓟ ꓑꓶꓸ ꓓꓴ ꓞꓳ ꓤ ꓟꓲꓽ ꓙꓬ ꓗꓪ ꓟꓲ ꓓꓳꓽ ꓟꓽ ꓙꓳ ꓡ ꓐꓰ ꓓꓵꓽ ꓙꓽˍ ꓡ꓿ ꓟꓽ ꓙꓳ ꓡꓰ ꓠꓽ ꓪꓴ-ꓢ ꓟꓲ ꓙꓬ ꓟꓲ ꓓꓳꓽ ꓙꓳ ꓕꓽ ꓓꓽ ꓪ꓿ ꓞꓳ ꓤ ꓟꓲꓽ ꓙꓬ ꓫꓸ ꓔꓳꓸ ꓡ ꓠꓴ ꓟꓲꓽ ꓟ ꓞꓰꓻ ꓡ ꓓꓴ ꓐꓰ ꓓꓵꓽ ꓙꓽˍ ꓡ꓿ ꓞꓰꓻ ꓗꓷ ꓞꓰꓻ ꓝꓲˍ ꓟ ꓢꓯꓼ ꓟꓬ ꓝꓸ ꓟꓶˍ ꓟ ꓔꓲ ꓒꓵꓽˍ ꓢꓰꓽ ꓡꓳ꓿ ꓖꓳ ꓡꓱ ꓠꓬꓲ ꓮꓽ ꓟ ꓥ ꓟꓲ ꓚꓵ ꓔ ꓟ ꓝꓴꓲ ꓙꓳˍ ꓥꓳ ꓐꓯ ꓠꓬ ꓠꓴ ꓮ ꓠꓬ ꓙꓲˍ ꓟ ꓬꓰ ꓡꓰ ꓬꓰ ꓥ ꓟꓽ ꓢꓷꓸ ꓔꓲ ꓐꓯ ꓡ ꓥꓳ ꓐꓰ ꓚꓵ ꓔ ꓠ ꓗꓹ ꓡꓳ꓿ ꓝꓮꓲ ꓮ ꓟꓶ ꓟ-ꓕꓲ 6 ꓕꓱ 12 ꓝꓲꓸ 14 ꓝꓲꓸ ꓗꓪ ꓬꓰ-ꓢꓴ ꓡꓰ ꓪꓽ ꓘꓴ ꓟꓸ ꓖꓶˍ ꓟ ꓗꓪ ꓟꓽ ꓖꓽ ꓖꓶ꓿ ꓠꓴ ꓪꓽ ꓟꓲ ꓠꓯ ꓗꓪ ꓔꓬ ꓢꓴ ꓬꓲꓼ ꓤ ꓠꓬꓲ ꓤ ꓐꓴ ꓟꓽ ꓖꓽ ꓖꓶˍ ꓕꓯ ꓥꓪ ꓟꓽ ꓖꓽ ꓖꓶ꓿ ꓟꓴꓽ ꓗꓪ ꓗꓪ ꓟ ꓥꓪ ꓐꓹ ꓐ ꓟꓲ ꓠꓴ ꓪꓽ ꓔꓯ ꓟꓽ ꓖꓽ ꓖꓶ ꓡ ꓐꓯ ꓕꓽ ꓳ' ꓟ ꓒꓲ-ꓕꓱ ꓬ-ꓗꓴ-ꓐꓴ ꓐꓯ ꓘꓶꓽ ꓟꓽ ꓥ꓿ ꓬꓰ-ꓢꓴ ꓐꓯ ꓘꓶꓽ꓿ ꓬꓰ-ꓢꓴ ꓠꓲ ꓟꓽ ꓖꓽ ꓖꓶ ꓐꓯ ꓕꓽ ꓳ' ꓟ ꓓꓯꓽ ꓢ ꓫꓵꓹ ꓔ ꓓꓴ ꓟꓽ ꓙꓳ꓿ ꓪꓴꓸ ꓠꓲ ꓗꓳꓸ ꓡ ꓟ ꓗꓪ ꓡꓳꓸ ꓠꓬ ꓕꓯ ꓟꓸ ꓒ ꓓꓽ ꓟ ꓬꓰ ꓔꓬ ꓢꓲ ꓠꓲ ꓫꓵꓽ ꓪꓴꓻ ꓕꓱ ꓕꓲ ꓛꓱꓽ ꓟ ꓔꓯ ꓠꓬ ꓟꓴꓽ ꓗꓪ ꓦꓬꓼ ꓖꓶ ꓫꓵꓽ ꓪꓴꓻ ꓔꓲ ꓕꓱ ꓧꓳꓽ ꓢꓲ ꓓꓴ ꓥ꓿ ꓟꓽ ꓠꓽ ꓬꓲ ꓮ ꓡꓲ ꓥ ꓟꓲ ꓕꓲ ꓞꓲ ꓖꓽ ꓖꓶ ꓟꓽ ꓓ ꓐꓯ ꓢꓲ ꓠꓲ ꓫꓵꓻ ꓖꓶ ꓫꓵꓽ ꓖꓶ ꓟꓸ ꓒ ꓖꓶ ꓠꓬꓹ ꓚꓰꓼ ꓥ꓿ ꓳ' ꓟ ꓠꓽ ꓕꓲ ꓟꓳꓼ ꓟꓸ ꓦ ꓖꓶ ꓠꓲ ꓠꓴ ꓡꓰ ꓟꓽ ꓖꓽ ꓖꓶ ꓕꓽ ꓪꓴ-ꓢ ꓟꓽ ꓖꓽ ꓖꓶ ꓐꓯ ꓕꓽ ꓬꓰ-ꓢꓴ ꓐꓯ ꓘꓶꓽ ꓪꓴꓸ ꓟ ꓔꓯ ꓒꓳꓹ ꓟꓽ ꓠ ꓡꓯ꓿ ꓪꓴꓸ ꓣꓳ ꓟ ꓔꓯ ꓘꓳ ꓣꓴ ꓐꓯ ꓕꓱ ꓪꓴ-ꓢ ꓠꓴ ꓖꓯ ꓟꓽ ꓖꓽ ꓖꓶ ꓐꓯ ꓣꓱꓽ ꓗꓷ ꓕꓱ ꓬꓲ ꓔꓯ ꓡꓰ ꓖꓽ ꓖꓶ ꓠꓬ ꓖꓽ ꓖꓶ ꓠꓯ ꓕꓱ ꓐꓯ ꓡ ꓥꓳ ꓡꓯ ꓠꓲꓽ ꓪ ꓔꓲꓸ ꓠꓬ ꓟꓵ ꓪꓴꓸ ꓡꓰ ꓔ ꓟ ꓑꓶꓸ ꓓꓴ ꓬꓲꓻ ꓫꓸ ꓡꓰ ꓪ꓿ ꓕꓱ ꓡꓱ ꓗꓹ ꓟ ꓑꓶꓸ ꓓꓴ ꓠꓲꓹ ꓟ ꓠꓯꓸꓼ ꓗꓪ ꓠꓯ ꓞꓹ ꓟ ꓟꓲ ꓡꓰ ꓟꓽ ꓓ ꓟ ꓛꓳꓽ ꓒꓯꓹ ꓔꓯ ꓠꓲꓹ ꓢꓲꓽ ꓟ ꓛꓳꓽ ꓒꓯꓹ ꓔꓯ ꓗꓹ ꓟꓽ ꓛꓵꓽ ꓟ ꓠꓲꓹ ꓟ ꓕꓱ ꓟ ꓙꓳꓽ ꓔ ꓑꓳꓸ ꓠꓽ ꓟꓴꓽ ꓗꓪ ꓥꓳ ꓡꓳꓸ ꓔꓬ ꓟꓲ ꓟꓽ ꓓ ꓥꓪ ꓟꓽ ꓖꓽ ꓖꓶ ꓟꓽ ꓬꓲ ꓪꓴ-ꓢ ꓡꓰ ꓥꓪ ꓠꓴ ꓔꓯ ꓟꓽ ꓢꓷ꓾ ꓠꓴ ꓡꓰ ꓟꓽ ꓖꓽ ꓖꓶ ꓥ ꓡꓰ ꓟꓽ ꓖꓽ ꓖꓶ ꓕꓱ ꓡꓱ ꓐꓯ ꓡ ꓪ꓿ ꓖ-ꓡ-ꓕꓲ-ꓬ ꓕꓳ ꓶ 5 ꓕꓱ 21 ꓝꓲꓸ ꓗꓪ ꓡꓳꓸ ꓠꓬ ꓕꓯ ꓬꓲ ꓗꓪ ꓗꓪ ꓬꓲ ꓧꓹ ꓧꓹ ꓬꓲ ꓐꓱ ꓐꓱ ꓕꓱ ꓡꓱ ꓗꓹ ꓢꓴ ꓠꓬ ꓪꓴ-ꓢ ꓗꓴꓷꓼ ꓗꓪ ꓓꓵ ꓡꓰ ꓟꓽ ꓓ꓿ ꓪꓴꓸ ꓠꓲꓹ ꓟꓲ ꓠꓯ ꓕꓱ ꓟ ꓠꓯꓸꓼ ꓗꓪ ꓦ ꓡꓱ ꓢꓴ ꓗꓳꓸ ꓡꓳ ꓗꓪ ꓬꓲ ꓗꓪ ꓗꓪ ꓡꓯꓽ ꓘꓳ ꓬꓲ ꓧꓹ ꓧꓹ ꓡꓯꓽ ꓘꓳ ꓟ ꓪꓽ ꓘꓴ ꓦꓲ ꓟ ꓕꓲ ꓦꓲ ꓗꓪ ꓘꓴ ꓤ ꓟ ꓥ ꓕꓲ ꓦꓲ ꓫꓬꓹ ꓗꓹ ꓬꓲ ꓢꓯꓼ ꓐꓰ ꓢꓲ ꓖꓪ ꓕꓲ ꓦꓲ ꓫꓬꓹ ꓢꓲ ꓕꓲ ꓗꓪ ꓡ ꓡꓰ ꓟꓽ ꓡ ꓙ ꓡꓰ ꓟꓽ ꓙ ꓡꓯꓽ ꓘꓳ ꓡ꓿ ꓠꓲꓹ ꓜꓳ ꓢꓲ ꓠꓲ ꓠꓲꓹ ꓟ ꓗꓷ ꓢꓲ ꓠꓲ ꓐꓱ ꓓꓳ ꓖꓬ ꓟ ꓗꓪ ꓓꓳ ꓖꓬ ꓟ ꓕꓱ ꓡꓱ ꓫꓵꓽ ꓟꓳꓽ ꓗꓪ ꓛꓲ ꓓꓻ ꓡ꓿ ꓪꓴꓸ ꓟ ꓔꓯ ꓢꓪꓸ ꓠꓬꓲ ꓕꓽ ꓠꓽ ꓠꓴ ꓠꓲꓹ ꓟ ꓗꓪ ꓐꓱ ꓓꓳ ꓡ ꓟ ꓮꓸ ꓫꓵ ꓪꓴꓸ ꓠꓬꓲ ꓥ꓾ ꓠꓴ ꓧꓹ ꓙꓰ ꓟ ꓮꓸ ꓫꓵ ꓪꓴꓸ ꓠꓬꓲ ꓥ꓿ ꓬꓲ ꓔꓯ ꓠꓲꓹ ꓟ ꓠꓯꓸ ꓟ ꓑꓶꓸ ꓓꓴ ꓟꓽ ꓖꓽ ꓖꓶ ꓟ ꓑꓶꓸ ꓓꓴ ꓠꓲꓹ ꓢꓲ ꓟ ꓑꓶꓸ ꓓꓴ ꓬꓲ ꓮ ꓐꓲ ꓕꓲ ꓪꓽ ꓔ ꓠꓲꓹ ꓟꓽ ꓫꓵ ꓟ ꓑꓶꓸ ꓓꓴ ꓠꓴ ꓪꓴꓸ ꓡꓰ ꓧꓹ ꓙꓰ ꓕꓯ ꓟꓽ ꓖꓽ ꓖꓶ ꓟ ꓬꓲ ꓟꓸ ꓟꓲꓽ ꓥꓳ ꓡꓯ꓾ ꓠꓴ ꓠꓲꓹ ꓢꓲ ꓟ ꓬꓲ ꓟꓸ ꓟꓲꓽ ꓥꓳ ꓡꓯ꓿ ꓠꓴ ꓡꓰ ꓠꓲꓹ ꓢꓲ ꓥ ꓡꓰ ꓠꓲꓹ ꓢꓲ꓾ ꓠꓴ ꓡꓰ ꓟꓽ ꓖꓽ ꓖꓶ ꓥ ꓡꓰ ꓟꓽ ꓖꓽ ꓖꓶ꓾ ꓪꓴ-ꓢ ꓕꓱ ꓡꓱ ꓐꓯˍ ꓥ꓿ ꓕꓱ ꓡꓱ ꓗꓹ ꓟ ꓑꓶꓸ ꓓꓴ ꓬꓳ-ꓠ ꓕꓲ ꓪꓴꓻ ꓒꓴꓽ ꓡꓯ ꓒꓴꓽ ꓡꓯ ꓥꓳ ꓡꓳꓸ ꓦ ꓢꓲ ꓠꓲ ꓦꓴ ꓠꓬꓹ ꓔꓬ ꓓꓴ ꓟ ꓢꓯꓼ ꓟꓬ ꓟ ꓞꓷꓹ ꓬꓰ ꓕꓽ ꓠꓽ ꓠꓬꓲꓽ ꓫꓵꓽ ꓡ꓿ ꓪꓴ-ꓢ ꓤ ꓠꓱ ꓐꓴ ꓔꓯ ꓠꓬ ꓟꓴꓽ ꓗꓪ ꓝꓲ ꓓꓴ ꓠꓲ ꓞꓳ ꓦ ꓟ ꓔꓯ ꓣꓴ ꓡ꓿ ꓢꓯꓼ ꓟꓬ ꓞꓷꓹ ꓡ ꓕꓽ ꓠꓯ ꓬꓲ ꓠꓲ ꓧꓳꓽ ꓬꓲ ꓡ ꓥꓳ ꓡꓯ꓿ ꓒ-ꓣ-ꓓꓲ-ꓬ ꓧꓳꓽ ꓬꓲ ꓬꓲ ꓠꓲ ꓧꓳꓽ ꓡ ꓣꓳ ꓙꓰ ꓟꓽ ꓗꓴꓸ ꓡꓯ꓿ ꓖꓳ ꓡꓱ ꓖꓶ ꓟꓽ ꓦ ꓡꓱ ꓢꓴ ꓪꓴ-ꓢ ꓤ ꓠꓱ ꓟꓽ ꓥ ꓢꓴ ꓔꓯ ꓠꓬ ꓙꓳ ꓠꓲꓽ ꓦ ꓟ ꓠꓲ ꓠꓲꓽ ꓦ ꓟ ꓠꓲ ꓧꓳꓽ ꓬꓲ ꓡ ꓪꓴꓸ ꓡꓰ ꓗ ꓡ꓿ ꓞꓳ ꓐꓴˍ ꓐꓰ ꓡ-ꓢ-ꓣꓴ ꓟꓸ ꓟꓲ ꓗꓪ ꓡ-ꓢ-ꓣꓴ ꓔꓯ ꓟꓴꓽ ꓗꓪ ꓝꓲ ꓓꓴ ꓠꓲ ꓮ-ꓐ-ꓡ-ꓦ ꓪꓴꓸ ꓟꓶ ꓧꓳꓽ ꓣꓳ ꓙꓳ ꓕꓱ ꓡꓱ ꓐꓯˍ ꓡꓯ ꓥ꓿ ꓕꓱ ꓡꓱ ꓗꓹ ꓟ ꓑꓶꓸ ꓓꓴ ꓪꓴꓸ ꓪꓴꓸ ꓕꓲ ꓑꓹ ꓢꓲ ꓠꓽ ꓡꓽ ꓖꓶ ꓡꓽ ꓠꓬꓲ ꓟꓽ ꓟꓶ ꓚꓱꓹ ꓖꓶ ꓚꓱꓹ ꓬꓲꓼ ꓡ ꓟꓽ ꓠ꓿ ꓮ ꓐꓶ ꓕꓲ ꓘꓶꓽ ꓟ ꓔꓯ ꓬꓲ ꓮ ꓬꓲ ꓢꓯꓼ ꓠꓲ ꓐꓯ ꓖꓶ ꓬꓲ ꓟꓽ ꓠ꓿ ꓕꓱ ꓡꓱ ꓗ ꓡ ꓪꓴꓽ ꓫꓵꓽ ꓦꓬꓼ ꓠꓬꓲ ꓙꓳ ꓡ ꓠ ꓔ ꓐꓷ꓿ ꓥꓳ ꓡꓳꓸ ꓔꓬ ꓟ ꓠꓽ ꓬꓲ ꓖꓴꓽ ꓛꓵꓽ ꓮꓽ ꓠꓱ ꓢꓴ ꓥꓳ ꓡꓳꓸ ꓟ ꓬꓲ ꓖꓴꓽ ꓗꓷ ꓡꓰ ꓟ ꓡꓰ ꓐꓰ ꓟꓽ ꓥꓳ ꓡꓳꓸ ꓔ ꓟ ꓢꓲ ꓔꓳꓹ ꓜꓳꓽ ꓡꓰ ꓟ ꓡꓰ ꓐꓰ ꓠꓬꓲꓸ ꓟꓲ ꓦ ꓡꓱ ꓢꓴ ꓗꓳꓸ ꓡꓳ ꓗꓪ ꓥ ꓟꓲ ꓥꓳ ꓡꓳꓸ ꓔ ꓟ ꓬꓲ ꓖꓴꓽ ꓗꓷ ꓡꓰ ꓗꓴ ꓟꓽ ꓥꓳ ꓡꓳꓸ ꓔ ꓟ ꓢꓲ ꓠꓲ ꓚꓵ ꓚꓵ ꓒꓬꓱꓼ ꓡ ꓗꓴ꓿ ꓮ ꓟꓶ ꓕꓲ ꓘꓶꓽ ꓟ-ꓕꓲ 18 ꓕꓱ 6 ꓝꓲꓸ ꓗꓪ ꓢꓴ ꓔꓯ ꓡꓱꓸ ꓗꓷ ꓝꓲ ꓢꓴ ꓠꓬ ꓬꓲ ꓗꓷ ꓝꓲꓸ ꓗꓪ ꓡꓳ ꓙꓱ ꓞꓳꓹ ꓢꓲ ꓠꓲ ꓡꓳ ꓙꓱ ꓞꓳꓹ ꓔ ꓢꓲ ꓠꓲ ꓬꓲ ꓡꓴꓽ ꓐꓱ ꓗꓪ ꓔꓲꓹ ꓫꓵꓽˍ ꓟ ꓟꓬꓽ ꓠꓬꓲ ꓙꓲ ꓥ꓿ ꓕꓱ ꓡꓱ ꓐꓯ ꓪꓴꓸ ꓔꓯ ꓟ-ꓕꓲ 5 ꓕꓱ 28 ꓝꓲꓸ ꓗꓪ ꓟ-ꓕꓲ 5 ꓕꓱ 28 ꓝꓲꓸ ꓗꓪ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓤ ꓟꓶ ꓤ ꓔꓯ ꓡꓳꓸ ꓔ ꓢꓲ ꓦꓯꓸ ꓠꓲꓹ ꓙꓵꓽˍ ꓠꓬ ꓬꓲ ꓠꓽ ꓠꓲꓹ ꓟ ꓠꓯꓸꓼ ꓗꓪ ꓬꓲˍ ꓐꓰ ꓦꓬꓼ ꓛꓳꓽ ꓧꓪ ꓗꓷˍ ꓟ ꓥ ꓡꓳ꓿ ꓠꓬꓲꓸ ꓟꓲ ꓧꓪꓸ ꓛꓲꓽ ꓠ ꓔ ꓓꓴ ꓟ ꓠꓬ ꓤ ꓟꓶ ꓤ ꓐꓴ ꓧꓪꓸ ꓛꓲꓽ ꓙꓲꓽ ꓙꓳˍ ꓟ ꓠꓽ ꓠꓲ ꓮ ꓡꓲ ꓥ ꓟꓲ ꓪꓴ-ꓢ ꓤ ꓠꓱ ꓠꓬ ꓪꓴ-ꓢ ꓤ ꓠꓱ ꓦꓰꓼ ꓖꓴ ꓗꓪ ꓦꓰꓼ ꓠꓹ ꓟ ꓮꓽ ꓘꓶꓸ ꓣꓳ ꓚ ꓣꓳ ꓔꓯ ꓞꓳ ꓑ ꓤ ꓕꓱ ꓠꓬꓲ ꓠꓹ ꓢꓲ ꓠꓲ ꓬꓲ ꓠꓲꓹ ꓟ ꓠꓯꓸꓼ ꓗꓪ ꓓꓵꓽ ꓙ ꓟꓬꓽ ꓓꓴ ꓓꓵꓽ ꓙ ꓢꓴ ꓓꓴ ꓕꓱ ꓡꓱ ꓙꓳ ꓡ ꓕꓽ ꓬꓲ ꓪꓽ ꓠꓲꓹ ꓟ ꓠꓯꓸꓼ ꓗꓪ ꓕꓱ ꓡꓱ ꓗꓷ ꓡꓰ ꓟ ꓑꓶꓸ ꓓꓴ ꓬꓲ ꓠꓲꓹ ꓟ ꓠꓯꓸꓼ ꓗꓪ ꓞꓳ ꓑ ꓤ ꓠꓽ ꓟꓶ ꓫꓵꓽ ꓪꓴꓽ ꓠꓬꓲ ꓕꓲ ꓦꓬꓼ ꓟꓶ ꓕꓲ ꓡꓯꓼ ꓖꓶ ꓓꓵꓽ ꓙ ꓬꓰ ꓗꓴ꓿ ꓪꓴꓸ ꓕꓽ ꓣꓳ ꓡꓰ ꓗꓷ ꓡ ꓟ ꓦꓬꓼ ꓠꓬꓲ ꓠꓯꓸꓼ ꓗꓪ ꓥ ꓫꓵꓽ ꓝꓴꓲ ꓟꓽ ꓬꓰ ꓡꓯ꓾ ꓥꓪ ꓟꓴꓽ ꓗꓪ ꓦꓲ ꓗꓪ ꓬꓲ ꓛꓲ ꓥꓳ ꓡꓯ꓾ ꓠꓴ ꓓꓵꓽ ꓙ ꓐꓷˍ ꓥꓳ꓿ ꓥꓳ ꓡꓳꓸ ꓔ ꓟ ꓠꓽ ꓟꓴꓽ ꓗꓪ ꓦꓲ ꓗꓪ ꓥꓳ ꓡꓳꓸ ꓦ ꓥꓳ ꓡꓯ꓿ ꓖꓳ ꓡꓱ ꓥ ꓟꓲ ꓠꓴ ꓖꓳ ꓓꓱꓽ ꓑꓶꓸ ꓓꓴ꓾ ꓠꓴ ꓔꓯ ꓡꓳꓸ ꓠꓬꓲ ꓑꓶꓸ ꓓꓴ꓾ ꓢꓴ ꓠꓴ ꓔꓯ ꓓꓵꓽ ꓙ ꓟꓬꓽ ꓡꓰ ꓖꓳ ꓢꓲ ꓠꓲ ꓠꓲꓹ ꓟ ꓐꓬ ꓡꓰ ꓖꓳ ꓬꓲ ꓫꓵꓹ ꓙꓰ ꓓꓵꓽ ꓙ ꓪꓴ-ꓢ ꓚꓱꓹ ꓟꓽ ꓥꓳ ꓫꓬ ꓟꓸ ꓡꓰ ꓟꓬꓽ ꓓꓵꓽ ꓙ ꓬꓰ ꓖꓳ ꓕꓽ ꓮ ꓐꓶ ꓥ ꓫꓵꓽ ꓗꓷ ꓝꓴꓲ ꓖꓳ ꓟꓽ ꓬꓰ ꓦ ꓡꓯ꓾ ꓟꓴꓽ ꓗꓪ ꓔꓲ ꓛꓲ ꓥꓳ ꓡꓯ ꓙꓳ ꓟꓶˍ ꓐꓯ ꓟꓽ ꓓꓵꓽ ꓙ ꓔ ꓟ ꓙꓳ ꓞꓳ꓿ ꓮ ꓡꓲ ꓔ ꓠꓲ ꓥ ꓕꓲ ꓗꓪ ꓛꓲ ꓡ ꓥ꓿ ꓪꓴꓸ ꓕꓲ ꓠꓬ ꓪꓴꓸ ꓕꓲ ꓠꓬ ꓪꓴꓸ ꓕꓲ ꓣꓳ ꓟ ꓪꓴꓸ ꓕꓲ ꓣꓳ ꓟ ꓕꓱ ꓡꓱ ꓠꓴ ꓕꓱ ꓡꓱ ꓬꓰˍ ꓟ ꓑꓶꓸ ꓓꓴ ꓕꓱ ꓡꓱ ꓕꓱ ꓡꓱ ꓠꓬꓲ ꓡꓱ ꓠꓬꓲ ꓡꓱ ꓐꓯ ꓡꓺꓳ ꓟꓽ ꓥ ꓡ꓿ ꓕꓱ ꓡꓱ ꓗꓹ ꓟ ꓑꓶꓸ ꓓꓴ ꓣꓳ ꓠꓬ ꓪ ꓜꓲ ꓙ ꓟꓳ ꓠ ꓔ ꓟ ꓠꓬ ꓛꓳꓽ ꓒꓯꓹ ꓠꓬ ꓣꓳ ꓔꓯ ꓡꓳꓸ ꓠꓬꓲ ꓢꓲ ꓠꓬꓲ ꓪꓴ-ꓢ ꓚꓱꓹ ꓗꓪ ꓟꓽ ꓓꓵꓽ ꓙ ꓟꓬꓽ ꓠ ꓟꓽ ꓡꓱꓸ ꓖꓰ ꓠꓹ ꓟ ꓝꓲ ꓓꓴ ꓒꓳ-ꓡꓳ ꓠꓬ ꓠꓲꓽ ꓔꓲ ꓧꓪꓹ ꓫꓵꓽ ꓧꓪꓽ ꓖꓶ ꓟꓳꓽ ꓟꓴꓽ ꓜꓽ ꓓꓻ ꓥꓳ ꓡꓯ꓿ ꓬꓲ ꓙꓵꓻ ꓠꓲꓹ ꓮꓽ ꓘꓶꓸ ꓙꓳ ꓥ꓿ ꓟꓽ ꓓꓵꓽ ꓙꓽ ꓟꓬꓽ ꓜꓽ꓿ ꓪꓴ-ꓢ ꓠꓽ ꓮꓸ ꓫꓵ ꓠꓲꓽ ꓡꓰ ꓮꓸ ꓫꓵ ꓟꓽ ꓥ ꓐꓯ ꓢꓲ ꓠꓲ ꓜꓻ ꓕꓲ ꓖꓼ ꓥꓳ꓿ ꓪꓴꓸ ꓡꓰ ꓥ ꓟꓲ ꓢꓴ ꓦ ꓢꓯꓼ ꓐꓽ ꓢꓴ ꓕꓲ ꓜꓴꓻ ꓟ ꓛꓳꓽ ꓠꓬꓹ ꓐꓷ꓿ ꓮ ꓠꓽ ꓟꓸ ꓒ ꓒꓳ-ꓡꓳ ꓟ ꓠꓽ ꓠꓲꓽ ꓔꓲ ꓧꓪꓽ ꓟ ꓟꓳꓽ ꓟꓴꓽ ꓜꓽ ꓟ ꓣꓳ ꓖꓶ ꓠꓲ ꓜꓽ ꓓꓻ ꓠꓹ ꓐꓷ꓾ ꓠꓲꓽ ꓔꓲ ꓑꓯꓼ ꓗꓪ ꓖꓶ ꓖꓲ ꓓꓻ ꓠꓹ ꓐꓷ꓾ ꓜꓽ ꓬꓲ ꓜꓽ ꓓꓻ ꓕꓽ ꓖꓲ ꓖꓲ ꓓꓻ ꓠꓯ ꓐꓯ ꓓꓴ ꓕꓱ ꓡꓱ ꓗ ꓗꓹ ꓖꓶ ꓫꓵꓽ꓿ ꓕꓱ ꓡꓱ ꓔ ꓪꓴꓽ ꓑꓶꓸ ꓓꓴ ꓳ ꓥ ꓬꓰ ꓟꓽ ꓗꓪ ꓚꓳ ꓢꓳ ꓡꓱꓸ ꓗꓷ ꓕꓳ ꓟ ꓠꓽ ꓕꓲ ꓞꓲꓼ ꓡꓱꓸꓼ ꓥ ꓧꓪ ꓟꓽ ꓜꓽꓳ ꓐꓯ ꓗꓪ ꓛꓲ ꓒꓳ-ꓡꓳ ꓕꓱ ꓡꓱ ꓐꓯˍ ꓟ ꓡꓰ ꓐꓰ ꓠꓬꓲꓸ ꓟꓲ ꓣꓳ ꓐꓴ ꓥ ꓟꓲ ꓮꓽ ꓘꓶꓹ ꓕꓲˍ ꓟ ꓪꓴ-ꓢ ꓤ ꓠꓱ ꓬꓰ ꓢꓲ ꓧꓪꓸ ꓛꓲ ꓗꓴˍ ꓟ ꓪꓴ-ꓢ ꓤ ꓠꓱ ꓬꓰ ꓠꓽ ꓔ ꓣꓳ ꓠꓽ ꓫꓵꓽ ꓝꓴꓲ ꓟꓽ ꓬꓰ ꓟꓴꓽ ꓗꓪ ꓦꓬꓼ ꓔꓲ ꓛꓵˍ ꓥꓳ ꓓꓵꓽ ꓙꓽˍ ꓥ ꓟꓲ ꓙꓳ ꓙꓳ ꓛꓬꓼ ꓟꓵꓽ ꓗꓪ ꓮꓸ ꓫꓵ ꓪꓴꓸ ꓠꓬꓲ ꓠꓴ ꓗꓷ ꓢꓲ ꓡꓳ ꓙꓱ ꓞꓳ ꓥ ꓔ ꓠꓴ ꓠꓬ ꓢꓳ ꓔꓯ ꓡꓱꓸ ꓗꓷ ꓢꓴ ꓠꓴ ꓪꓴꓸ ꓠꓬ ꓢꓳ ꓐꓬ ꓡꓰ ꓖꓴ ꓪ ꓕꓱ ꓡꓱ ꓐꓯ ꓡ꓿ ꓕꓱ ꓡꓱ ꓗꓹ ꓟ ꓑꓶꓸ ꓓꓴ ꓟꓽ ꓥꓳ ꓡꓳꓸ ꓔ ꓟ ꓟꓲ ꓟꓶꓽ ꓡ ꓗꓴ ꓟꓽ ꓓꓵꓽ ꓙꓽ ꓔ ꓟ ꓒꓬꓱꓼ ꓡ ꓗꓴ ꓮꓽ ꓠꓱ ꓕꓽ ꓟꓲ ꓕꓱ ꓡꓱ ꓥꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓪꓴꓽ ꓪꓴꓽ ꓠꓬꓲ ꓦ ꓡꓱ ꓐꓳ ꓠꓬꓲ ꓔꓲꓹ ꓔꓲꓹ ꓤ ꓥ ꓛꓲ ꓶꓻ ꓠꓲ ꓔ ꓥ ꓟꓲ ꓪꓴ-ꓢ ꓠꓽ ꓠꓲꓹ ꓟ ꓬꓲ ꓚꓰ ꓗꓪ ꓪꓵꓽ ꓑꓲ ꓗꓪ ꓛꓲ ꓚꓲꓸ ꓚ ꓡ ꓟ ꓑꓶꓸ ꓓꓴ ꓪꓴ-ꓢ ꓟꓲꓽ ꓙꓬ ꓗꓪ ꓢꓸ ꓬꓲꓼ ꓓꓴ ꓟꓽ ꓙꓳ꓾ ꓑ ꓧꓳꓹ ꓓꓴ ꓟꓽ ꓙꓳ꓿ ꓖꓳ ꓡꓱ ꓥ ꓟ ꓑꓶꓸ ꓓꓴ ꓣꓳ ꓠꓬ ꓮꓸ ꓫꓵ ꓗꓪ ꓥ ꓟꓲ ꓢꓳ ꓔꓯ ꓟꓽ ꓛꓲ ꓕꓲ ꓠꓹ ꓟ ꓠꓬ ꓮꓽ ꓘꓶꓸ ꓙ ꓟꓶ ꓛꓲ ꓥ꓿ ꓖꓳ ꓕꓯ ꓠꓽ ꓠꓲ ꓪꓴ-ꓢ ꓤ ꓠꓱ ꓚꓲ ꓥꓳ꓿ ꓖꓳ ꓠꓬꓲ ꓠꓬꓲꓸ ꓟꓲ ꓙꓻ ꓡꓯꓽ ꓘꓳˍ ꓟ ꓠꓬ ꓓꓵꓽ ꓙꓽˍ ꓪ ꓡꓰ ꓟꓽ ꓒꓬꓱꓼ ꓡ ꓐꓷ꓿ ꓮꓽ ꓠꓱ ꓢꓴ ꓖꓶ ꓢꓳ-ꓡꓳ ꓖꓶ ꓓꓵꓽ ꓙꓽˍ ꓪ ꓡꓰ ꓟꓽ ꓒꓬꓱꓼ ꓡ꓿ ꓮ ꓟꓶ ꓡꓶ ꓘꓶ ꓙ ꓖꓴ ꓡꓯꓸ ꓤ ꓟ ꓖꓶ ꓟꓲ ꓓꓳꓽ ꓟꓶˍ ꓥꓳ ꓓꓵꓽ ꓙꓽˍ ꓖꓶ ꓠꓲ ꓡꓯꓽ ꓘꓪ ꓗꓽ ꓗꓽ ꓢꓲ ꓫꓵꓽ ꓠ ꓗꓷ ꓡꓰ ꓪ꓿ ꓧꓹ ꓟꓶ ꓠꓶ ꓖꓶ 50 ꓛꓬ ꓟ ꓛꓳꓽ ꓒꓯꓹ ꓐꓱ ꓶ ꓫꓬꓹ ꓔ ꓟ ꓬꓲ ꓔꓲ ꓥꓳꓽ ꓗꓽ ꓬꓲ ꓪ꓿ ꓓꓵꓽ ꓙꓽˍ ꓪ ꓡꓰ ꓟꓽ ꓒꓬꓱꓼ ꓡ꓿ ꓠꓬꓲꓸ ꓟꓲ ꓣꓳ ꓘꓴ ꓜꓲ ꓞꓳˍ ꓟꓲ ꓕꓱ ꓡꓱ ꓗꓷ ꓡ ꓗꓴ꓿ ꓖꓳ ꓡꓱ ꓠꓬꓲ ꓕꓲ ꓫꓵꓽ ꓗꓸ ꓠꓯꓸ ꓕꓲ ꓫꓵꓽ ꓣꓳ ꓥ ꓟꓲ ꓪꓴ-ꓢ ꓤ ꓠꓱ ꓐꓴ ꓠꓬ ꓕꓲˍ ꓟ ꓪꓴ-ꓢ ꓤ ꓠꓱ ꓐꓴ ꓬꓰ ꓢꓲ ꓠꓲ ꓧꓪꓸ ꓛꓲ ꓛꓲ ꓢꓯꓸ ꓔꓬ ꓔ ꓑꓳꓸ ꓪꓴ-ꓢ ꓠꓲꓹ ꓡꓶꓽ ꓠꓯꓸꓼ ꓗꓪ ꓢꓯꓸ ꓔꓬ ꓡꓯ ꓐꓯ ꓢꓲ ꓢꓯꓼ ꓖꓶˍ ꓟ ꓕꓱ ꓗꓪ ꓥꓳ꓿ ꓪꓽ ꓘꓴˍ ꓥꓳ ꓟꓸ ꓟꓲ ꓐꓱ ꓶ꓿ ꓥꓪ ꓠꓴꓽ ꓔꓯ ꓠꓲꓹ ꓠꓵ ꓔꓬ ꓢꓴ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓠꓴ ꓤ ꓠꓴ ꓠꓱ ꓐꓴ ꓥꓪ ꓠꓴꓽ ꓟꓲ ꓠꓯ ꓗꓪ ꓢꓯꓸ ꓔꓬ ꓕꓯ ꓓꓵꓽ ꓙꓽˍ ꓪ ꓡꓰ ꓟꓽ ꓗꓷ ꓡꓰˍ ꓟ ꓮꓽ ꓟꓬꓹ ꓙꓳˍ ꓐꓷ꓿ ꓖꓳ ꓠꓬꓲ ꓥꓪ ꓠꓴꓽ ꓮ ꓡꓲ ꓕꓲ ꓣꓳ ꓥ ꓟꓲ ꓧꓪꓸ ꓛꓲ ꓙ ꓟꓳ ꓢꓲ ꓠꓲ ꓟꓲ ꓠꓯ ꓢꓯꓸ ꓔꓬ ꓔ ꓑꓳꓸ꓾ ꓙꓻ ꓡꓯꓽ ꓘꓳˍ ꓔ ꓑꓳꓸ꓾ ꓫꓸ ꓕꓱ ꓞꓳ ꓙꓳˍ ꓔ ꓑꓳꓸ꓾ ꓓꓵꓽ ꓙꓽˍ ꓪ ꓡꓰ ꓗꓷ ꓡꓰ ꓠꓹ ꓟ ꓐꓱ ꓠꓴ ꓠꓯꓸꓼ ꓗꓪ ꓧꓪꓸ ꓛꓲ ꓔꓲ ꓢꓲ ꓢꓲˍ ꓡꓰ ꓬꓰ ꓢꓲ ꓠꓴ ꓐꓯ ꓘꓶꓽ ꓗꓪ ꓙꓳˍ ꓟ ꓡꓰ ꓐꓰ ꓥꓪ ꓠꓴ ཚོགས་སྦྱོར་ꓐ་ལ་ꓝꓲ། ꓢꓯꓼ ꓕꓵꓼ ꓢꓯꓼ ꓩꓴ་ꓐ་ལ་ꓝꓲ། ꓠꓲꓹ་ꓟ ꓕꓲ ꓔꓱꓹꓼ ꓣꓱꓽ ꓢꓲ ꓢꓲ ꓒꓽ ꓔꓯ ꓣꓱꓽ ꓙ ꓐ་ꓡ་ꓝꓲ། ꓐꓹ ꓐꓴ ꓟꓸ ꓟꓲ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿